ꓮꓽ ꓙꓵ ꓢꓴ ꓢꓲ ꓒꓽ ꓠꓯꓸꓼ ꓗꓪ ꓧꓪ ꓧꓪ꓿ ꓠꓬꓲꓸ ꓠꓬꓲ ꓕꓲ ꓕꓯ ꓠꓽ ꓠꓬ ꓡ ꓞꓳ ꓟꓲ ꓮꓽ ꓟꓬꓹ ꓔꓬ ꓟ ꓡꓰ ꓐꓰ ꓡꓳꓸ ꓟꓳˍ ꓥ꓿ ꓬꓳ ꓗꓹ ꓚꓬꓹ ꓚꓬꓹ ꓐꓰ ꓕꓱ ꓡꓱ ꓜꓲꓼ ꓪ ꓠꓬꓲ ꓜꓲꓼ ꓐ ꓡ ꓠꓬꓲ ꓪꓴ-ꓢ ꓔꓯ ꓫꓸ ꓟꓳ꓿ ꓠꓬꓲ ꓟꓲ ꓢꓳ ꓙ ꓡꓯꓽ ꓘꓳ ꓠꓲꓹ ꓫꓵ ꓟ ꓟꓸ ꓟꓲ ꓪꓴꓸ ꓓꓵ ꓠꓬ ꓛꓳ ꓢꓳ ꓢꓴ ꓕꓱ ꓡꓱ ꓐꓯˍ ꓟ ꓟꓸ ꓟꓲ ꓗꓪ ꓐꓰ ꓥꓳ ꓥ꓿ ꓧꓪꓽ ꓒꓴ ꓥꓳ ꓗꓪ ꓐꓯ ꓠꓬ ꓓꓲ-ꓢꓯꓸ-ꓑꓳ ꓕꓱ ꓡꓱ ꓐꓯˍ ꓥ꓿ ꓮꓽ ꓟꓬꓹ ꓪꓽ ꓥꓳ ꓐꓯ ꓠꓬ ꓓꓲ-ꓢꓯꓸ-ꓑꓳ꓾ ꓡꓲ ꓢꓴ ꓥꓳ ꓗꓪ ꓠꓬ ꓮꓽ ꓟꓬꓹ ꓪꓽ ꓥꓳ ꓐꓯ ꓠꓬ ꓛꓳ ꓢꓳ ꓢꓴ ꓐꓴ ꓕꓱ ꓡꓱ ꓐꓯˍ ꓥꓳ ꓥ꓿ ꓚꓲ ꓥꓳ ꓗꓪ ꓠꓬ ꓟ-ꓓꓰ-ꓕꓲ-ꓢ ꓕꓱ ꓡꓱ ꓐꓯ ꓗꓷ ꓔ ꓥ꓿ ꓖꓳ ꓡꓱ ꓥ ꓟꓲ ꓣꓳ ꓢꓲꓽ ꓫꓬ ꓕꓳ ꓶ ꓗꓪ ꓥ꓾ ꓮ ꓟꓶ ꓣꓳ ꓙꓳˍ ꓟ ꓢꓲꓽ ꓫꓬ ꓕꓳ ꓶ ꓗꓪ ꓠꓬ ꓛꓳꓽ ꓒꓯꓹ ꓐꓴ ꓕꓱ ꓡꓱ ꓡꓶꓸ ꓗꓷ ꓔ ꓥ ꓥ꓿ ꓬꓰ-ꓢꓴ ꓛꓳꓽ ꓒꓯꓹ ꓐꓴ ꓥ ꓠꓬ ꓬꓲ ꓛꓳꓽ ꓒꓯꓹ ꓐꓴ ꓕꓱ ꓡꓱ ꓡꓶꓸ ꓗꓷ ꓔ ꓫꓵꓽ꓿ ꓖꓳ ꓡꓱ ꓟꓲ ꓚꓲ ꓥꓳꓽ ꓗꓪ ꓡꓳꓸ ꓠꓬꓲ ꓔꓯ ꓛꓳꓽ ꓒꓯꓹ ꓐꓴ ꓕꓱ ꓡꓱ ꓟꓽ ꓐꓯ ꓔ ꓥ꓿ ꓛꓳ ꓢꓳ ꓢꓴ ꓐꓴ ꓕꓱ ꓡꓱ ꓐꓯ ꓔ꓿ ꓧꓪꓽ ꓒꓴ ꓥꓳꓽ ꓗꓪ ꓡꓰ Jesus friends ꓕꓱ ꓡꓱ ꓟꓽ ꓐꓯ ꓔ ꓟ ꓥ꓿ Disciples ꓕꓱ ꓐꓯ ꓔ ꓫꓵꓽ꓿ ꓡꓳ ꓟꓲ ꓥꓳꓽ ꓗꓪ ꓡꓳꓸ ꓠꓬꓲ ꓠꓸ ꓡꓯꓼ ꓐꓯ ꓔ ꓥ ꓥ꓿ ꓥ ꓔꓯ ꓐꓰ ꓓꓳ ꓕꓲ ꓘꓰ ꓬꓰ-ꓫꓴ ꓔꓯ ꓥꓯ ꓛꓲ ꓓꓴ ꓟꓽ ꓐꓯ ꓗꓷ ꓔ ꓥ꓿ ꓕꓯ ꓥꓳꓽ ꓗꓪ ꓗꓷ ꓔꓯ ꓠꓬꓲ ꓡꓴ ꓢꓰꓽ ꓕꓱ ꓡꓱ ꓐꓯ ꓔ ꓥ ꓥ꓿ ꓒꓶꓻ ꓟꓽ ꓐꓯ ꓔ ꓫꓵꓽ꓿ ꓮꓸ ꓫꓵ ꓥꓳꓽ ꓗꓪ ꓟꓲ ꓖꓳ ꓡꓱ ꓟꓽ ꓡꓶꓸ ꓔ ꓖꓳ ꓡꓱ ꓟꓲ ꓣꓳ ꓡꓲ ꓢꓴ ꓥꓳꓽ ꓗꓪ ꓠꓬ ꓛꓳꓽ ꓒꓯꓹ ꓕꓱ ꓡꓱ ꓡꓶꓸ ꓗꓷ ꓔ ꓥ ꓥ꓿ ꓟꓸ ꓟꓲ ꓝꓲ ꓓꓴ ꓟ-ꓕꓲ꓾ ꓟ-ꓘꓳ꓾ ꓡꓴꓽ ꓘꓹ꓾ ꓬꓳ-ꓦ ꓝꓲ ꓓꓴ ꓕꓳ ꓶ ꓗꓪ ꓡꓳꓸ ꓠꓬꓲ ꓕꓯ ꓟ-ꓓꓯ-ꓕꓲ ꓐꓯˍ ꓟ ꓕꓱ ꓕꓲ ꓘꓶꓽ ꓔꓯ ꓟ-ꓕꓲ꓾ ꓟ-ꓘꓳ꓾ ꓡꓴꓽ ꓘꓹ꓾ ꓬꓳ-ꓦ ꓕꓳ ꓶ ꓗꓪ ꓠꓬ ꓛꓳꓽ ꓒꓯꓹ ꓣꓳ ꓡꓲ ꓢꓴ ꓥꓳꓽ ꓗꓪ ꓥ ꓧꓶꓸ ꓕꓯ ꓕꓱ ꓡꓱ ꓡꓶꓸ ꓗꓷ ꓔ ꓥ꓿ ꓮ ꓕꓯ ꓝꓲ ꓓꓴ ꓕꓳ ꓶ ꓗꓪ ꓙꓳˍ ꓟ ꓔꓯ ꓠꓬ ꓢꓲ ꓤ ꓕꓱ ꓡꓱ ꓡꓶꓸ ꓗꓷ ꓔ ꓫꓵꓽ꓿ ꓟ-ꓓꓯ-ꓕꓲ ꓥꓳ ꓕꓲ ꓘꓶꓽ ꓡꓰ ꓥꓳ꓿ ꓖꓳ ꓡꓱ ꓟꓲ ꓝꓲ ꓓꓴ ꓕꓳ ꓶ ꓗꓪ ꓠꓬ ꓢꓲ ꓤ꓾ ꓶꓼ ꓓꓳ ꓫꓱꓹ ꓓꓳ ꓕꓳ ꓶ ꓗꓪ ꓠꓬ ꓛꓳꓽ ꓒꓯꓹ ꓐꓴ ꓛꓳꓽ ꓒꓯꓹ ꓕꓱ ꓡꓱ ꓡꓶꓸ ꓗꓷ ꓔ ꓥ ꓥ꓿ ꓖꓳ ꓕꓯ ꓚꓲ ꓥꓳꓽ ꓗꓪ ꓡꓳꓸ ꓠꓬꓲ ꓕꓯ ꓟꓽ ꓫꓱꓸ꓿ ꓚꓲ ꓥꓳꓽ ꓗꓪ ꓖꓳ ꓡꓱ ꓟꓽ ꓐꓯ ꓔ꓾ ꓛꓳꓽ ꓒꓯꓹ ꓟꓽ ꓐꓯ ꓔ꓿ ꓖꓳ ꓡꓱ ꓥ ꓟꓲ ꓠꓬꓲꓸ ꓠꓬꓲ ꓗꓪ ꓛꓲ ꓬꓳ-ꓦ ꓡꓱ ꓩꓴ ꓡ ꓟ ꓕꓳ ꓶ ꓕꓱ ꓟ ꓣꓱꓽ ꓩꓴ ꓡ ꓟ ꓠꓬ ꓡꓯꓹ ꓬꓲ ꓦꓬꓼ ꓗꓳꓼ ꓛꓲ ꓙꓳ ꓫꓵꓽ ꓥ ꓥ꓿ ꓖꓳ ꓡꓱ ꓟꓲ ꓟꓸ ꓒ ꓪꓴ ꓟꓽ ꓡꓳꓸ ꓓꓳ ꓡ꓿ ꓮꓽ ꓟ ꓡꓰ ꓐꓯ ꓔꓬ ꓫꓵꓽ ꓟꓽ ꓑ ꓙꓽ꓿ ꓕꓳ ꓶ ꓮ ꓟꓬ ꓢꓳ ꓔ ꓖꓶ ꓟꓸ ꓟꓲ ꓮ ꓟꓬ ꓢꓳ ꓔ ꓖꓶ ꓕꓱ ꓟ ꓔꓯ ꓡꓳꓸ ꓓꓳ ꓡ ꓫꓵꓽ꓿ ꓡꓳ ꓟꓲ ꓥꓳꓽ ꓢꓷꓸ ꓢꓴ ꓐꓴ꓾ ꓧꓪꓽ ꓒꓴ ꓥꓳꓽ ꓢꓷꓸ ꓢꓴ ꓐꓴ ꓐꓯ ꓓꓳ ꓡ ꓫꓵꓽ ꓟꓽ ꓑ ꓙꓽ ꓠꓬꓲ꓿ ꓮ ꓡꓲ ꓐꓳ ꓔ ꓠꓬ ꓖꓳ ꓡꓱ ꓣꓱꓽ ꓔꓯ ꓮ ꓟꓶ ꓥ ꓟꓲ ꓛꓳꓽ ꓒꓯꓹ ꓔꓯ ꓣꓱꓽ ꓡꓯ ꓕꓱ ꓡꓱ ꓐꓯ ꓢꓴ ꓮꓽ ꓘꓶꓸ ꓙꓳ ꓥ ꓥ꓿ ꓖꓳ ꓡꓱ ꓟꓲ ꓟꓸ ꓟꓲ ꓗꓪ ꓙꓳˍ ꓟ ꓡꓰ ꓐꓰ ꓛꓳ ꓢꓳ ꓢꓴ ꓐꓯˍ ꓟ ꓣꓱꓽ ꓡꓯ ꓐꓯ ꓢꓲˍ ꓟꓲ ꓮꓽ ꓟꓬꓹ ꓙꓳ ꓥ ꓥ꓿ ꓖꓳ ꓡꓱ ꓠꓬꓲ ꓠꓬꓲ ꓠꓬ ꓮ ꓡꓲ ꓐꓳ ꓗꓷ ꓔ ꓟꓸ ꓟꓲ ꓗꓪ ꓮ ꓡꓲ ꓙꓳˍ ꓐꓯ ꓘꓶ ꓕꓱ ꓟ ꓔꓯ ꓮ ꓡꓲ ꓣꓱꓽ ꓔ ꓐꓯˍ ꓟ ꓔꓯ ꓢꓳ ꓙ ꓡꓯꓽ ꓘꓳ ꓠꓲꓹ ꓫꓵˍ ꓥ ꓥ꓿ Mandates ꓥ ꓠꓬ ꓛꓳ ꓢꓳ ꓢꓴ ꓐꓯˍ ꓟ ꓕꓱ ꓕꓲ ꓘꓶꓽ ꓢꓲꓽ ꓫꓬ ꓕꓳ ꓗꓪ ꓡꓳꓸ ꓠꓬꓲ ꓕꓯ 250 ꓧꓪꓹ ꓕꓱ ꓟꓬ ꓛꓲ ꓙꓳˍ ꓥ ꓥ꓿ ꓛꓳꓽ ꓒꓯꓹ ꓟꓽ ꓐꓯ ꓔ ꓥ꓿ Disciples ꓥ ꓠꓬ mandates ꓥ ꓠꓬ ꓣꓳ ꓡꓰ ꓢꓴ ꓥꓪ ꓠꓬ ꓛꓳꓽ ꓒꓯꓹ ꓐꓴ ꓐꓯ ꓔ ꓟꓲ ꓚꓲ ꓥꓳꓽ ꓔꓯ ꓛꓳ ꓢꓲ ꓐꓯ ꓥꓳ ꓐꓯ ꓠꓬ ꓛꓳ ꓢꓳ ꓢꓴ ꓐꓴ ꓕꓱ ꓡꓱ ꓐꓯ ꓔ ꓥ ꓥ꓿ ꓝꓲ ꓓꓴ ꓕꓳ ꓶ ꓗꓪ ꓢꓲ ꓤ ꓐꓯˍ ꓟ ꓡꓰ ꓟꓽ ꓥ ꓠꓬ ꓠꓱꓸ ꓐꓯꓼ ꓟ ꓙꓰ ꓠꓬ ꓛꓳ ꓢꓳ ꓢꓴ ꓐꓴ ꓔꓱꓹ ꓔꓱꓹ ꓡꓶꓸ ꓕꓯ ꓖꓳ ꓡꓱ ꓐꓯ ꓔ ꓥꓳ ꓥ꓿ ꓖꓳ ꓡꓱ ꓠꓬ ꓛꓳ ꓢꓳ ꓢꓴ ꓐꓴ ꓐꓯˍ ꓟ ꓕꓱ ꓟ ꓠꓬ ꓬꓰ-ꓢꓴ ꓗꓸ ꓠꓯꓸ ꓗꓪ ꓛꓳ ꓢꓴ ꓥ ꓥ꓿ ꓬꓰ-ꓢꓴ ꓔꓯ ꓛꓳ ꓢꓴ꓾ ꓬꓰ-ꓢꓴ ꓔꓯ ꓖꓼ ꓢꓴ꓿ ꓟ-ꓕꓲ ꓕꓳ ꓶ ꓗꓪ ꓡꓳꓸ ꓠꓬꓲ 4 ꓕꓱ 18 ꓝꓲꓸ 19 ꓝꓲꓸ ꓗꓪ ꓕꓱ ꓡꓱ ꓐꓯ ꓔ ꓥ꓿ ꓬꓰ-ꓢꓴ ꓠꓬ ꓖ-ꓡꓲ-ꓡꓲ ꓬꓲꓻ ꓡꓴꓽ ꓐꓱ ꓘꓶꓽ ꓗꓪ ꓫꓱꓽ ꓔꓬ ꓕꓯ ꓒꓲ-ꓕꓱ ꓟꓬꓱ ꓔ ꓟ ꓢꓲ-ꓟꓳˍ ꓐꓰ ꓬꓲ ꓠꓬꓲ ꓤ ꓯ-ꓓꓱ-ꓣꓳ ꓬꓲ ꓪꓽ ꓠꓬꓲꓽ ꓫꓵꓸ ꓔꓯ ꓟꓳˍ ꓡꓳ꓿ ꓬꓲ ꓪꓽ ꓠꓬ ꓬꓲꓻ ꓡꓴꓽ ꓐꓱ ꓗꓪ ꓥꓪꓸ ꓓꓳꓽ ꓔꓬ ꓡꓳ꓿ ꓮ ꓡꓲꓳ ꓐꓯ ꓠꓬ ꓬꓲ ꓪꓽ ꓠꓽ ꓥꓪꓸ ꓧꓪ ꓒ ꓐꓴ ꓥ ꓡꓳ꓿ ꓖꓳ ꓕꓯ ꓬꓲ ꓡꓰ ꓬꓲ ꓪꓽ ꓔꓯ ꓥꓪ ꓔꓯ ꓛꓳ ꓡꓯ꓿ ꓥꓪ ꓡꓰ ꓠꓴ ꓪꓽ ꓔꓯ ꓡꓽ ꓞꓳ ꓧꓪ ꓢꓴ ꓒꓬꓱꓼ ꓡ ꓝꓲˍ ꓥꓳ ꓕꓱ ꓡꓱ ꓐꓯˍ ꓥ꓿ ꓮ ꓡꓲ ꓐꓯ ꓢꓲ ꓘꓴ ꓔ ꓥꓪ ꓛꓳꓽ ꓒꓯꓹ ꓬꓰ ꓡꓯ ꓐꓯ ꓢꓲ ꓘꓴ ꓔ ꓟꓽ ꓐꓯ ꓔ꓿ ꓥꓪ ꓔꓯ ꓛꓳ ꓡꓯ꓾ follow me ꓕꓱ ꓡꓱ ꓐꓯ ꓫꓵꓽ ꓥ ꓥ꓿ ꓥꓪ ꓔꓯ ꓛꓳ ꓡꓯ ꓡꓽ ꓞꓳ ꓧꓪ ꓢꓴ ꓒꓬꓱꓼ ꓡ ꓝꓲˍ ꓥꓳ꓾ ꓡꓽ ꓞꓳ ꓓꓳꓽ ꓢꓴ ꓒꓬꓱꓼ ꓡ ꓝꓲˍ ꓥꓳ꓿ ꓬꓲ ꓪꓽ ꓠꓬ ꓥꓪꓸ ꓧꓪ ꓔꓬ ꓖꓳ ꓡꓱˍ ꓟꓲ ꓬꓰ-ꓢꓴ ꓡꓰ ꓘꓴ ꓗꓷ ꓖꓳ ꓑꓳꓸ ꓠꓬꓲ ꓬꓰ-ꓢꓴ ꓔꓯ ꓛꓳ ꓢꓲ ꓠꓬꓲ ꓬꓰ-ꓢꓴ ꓡꓰ ꓟꓸ ꓖꓶˍ ꓟ ꓢꓳ ꓢꓲ ꓠꓬꓲ ꓡꓽ ꓞꓳ ꓧꓪ ꓢꓴ ꓒꓬꓱꓼ ꓡ ꓝꓲˍ ꓥꓳ ꓕꓱ ꓡꓱ ꓐꓯˍ ꓟ ꓥꓳ ꓥ꓿ ꓟꓲꓽ ꓐꓬꓱꓽ ꓘꓶꓽ ꓬꓲ ꓪꓽ ꓔꓯ ꓖꓶ ꓔ ꓟ ꓖꓳ ꓟ ꓥꓳ꓿ ꓟ-ꓘꓳ ꓕꓳ ꓶ 1 ꓕꓱ 16 ꓗꓪ ꓐꓰ 20 ꓗꓪˍ ꓟꓲ ꓕꓱ ꓡꓱ ꓐꓯ ꓔ ꓥ꓿ ꓬꓰ-ꓢꓴ ꓠꓬ ꓖ-ꓡꓲ-ꓡꓲ ꓬꓲꓻ ꓡꓴꓽ ꓐꓱ ꓘꓶꓽ ꓗꓪ ꓫꓱꓽ ꓔꓬ ꓕꓯ ꓢꓲ-ꓟꓳˍ ꓐꓰ ꓬꓲ ꓠꓬꓲ ꓤ ꓯ-ꓓꓴ-ꓣꓳ ꓠꓬ ꓬꓲꓻ ꓡꓴꓽ ꓐꓱ ꓗꓪ ꓥꓪꓸ ꓓꓳꓽ ꓔꓬ ꓟ ꓔꓯ ꓟꓳˍ ꓡꓳ꓿ ꓮ ꓡꓲꓳ ꓐꓯ ꓠꓬ ꓬꓲ ꓪꓽ ꓠꓽ ꓥꓪꓸ ꓧꓪ ꓢꓴ ꓐꓴ ꓥ ꓡꓳ꓿ ꓬꓰ-ꓢꓴ ꓡꓰ ꓬꓲ ꓪꓽ ꓔꓯ ꓥꓪ ꓔꓯ ꓛꓳ ꓡꓯ꓾ ꓠꓴ ꓪꓽ ꓔꓯ ꓥꓪ ꓡꓰ ꓡꓽ ꓞꓳ ꓧꓪ ꓢꓴ ꓒꓬꓱꓼ ꓡ ꓝꓲˍ ꓥꓳ ꓐꓯ ꓖꓶˍ ꓡꓳ꓿ ꓖꓳ ꓕꓯ ꓬꓲ ꓪꓽ ꓠꓽ ꓞꓼ ꓐꓰ ꓥꓪ ꓑꓲ ꓡꓳ ꓔ ꓬꓰ ꓢꓲ ꓬꓲ ꓔꓯ ꓛꓳ ꓙꓰˍ ꓡꓳ꓿ ꓔꓲ ꓑꓹ ꓤ ꓙꓰ ꓗꓷ ꓠꓬ ꓜꓲ-ꓐꓲ-ꓓꓰ ꓬꓲ ꓤ ꓬꓲˍ ꓐꓰ ꓬ-ꓗꓴˍ ꓐꓰ ꓬꓳ-ꓦ ꓠꓬ ꓡꓲ ꓗꓪ ꓥꓪꓸ ꓑꓱꓸ ꓑꓱꓸ ꓔꓬ ꓟ ꓔꓯ ꓟꓳˍ ꓡꓳ꓿ ꓖꓳ ꓕꓲ ꓑꓹ ꓗꓪ ꓬꓰ-ꓢꓴ ꓡꓰ ꓬꓲ ꓪꓽ ꓔꓯ ꓘꓴˍ ꓡꓳ꓿ ꓬꓲ ꓪꓽ ꓠꓽ ꓬꓲ ꓪꓽ ꓐꓹ ꓐ ꓜꓲ-ꓐꓲ-ꓓꓰ ꓔꓯ ꓡꓲ ꓠꓯꓸꓼ ꓗꓪ ꓪꓽ ꓗꓴꓸ ꓔ ꓢꓴ ꓐꓴ ꓐꓰ ꓔꓲꓹ ꓬꓰ ꓝꓲ ꓢꓲ ꓬꓰ-ꓢꓴ ꓔꓯ ꓛꓳ ꓙꓰˍ ꓡꓳ꓿ ꓒꓲ-ꓕꓱˍ ꓐꓰ ꓯ-ꓓꓴ-ꓣꓴˍ ꓟꓲ ꓛꓳ ꓙꓳ꓿ ꓮ ꓟꓶ ꓔꓯ ꓗꓪ ꓬ-ꓗꓴˍ ꓐꓰ ꓬꓳ-ꓦˍ ꓟꓲ ꓛꓳ ꓙꓳ꓿ ꓬꓰ-ꓢꓴ ꓡꓰ ꓥꓪ ꓔꓯ ꓛꓳ ꓡꓯ ꓕꓱ ꓡꓱ ꓐꓯˍ ꓟ ꓑꓶꓸ ꓓꓴ ꓛꓳ ꓙꓳ꓿ ꓥꓪ ꓧꓪ ꓔꓬ ꓟ ꓟꓬꓱꓽ ꓗꓷ ꓔꓲ ꓬꓰꓳ꓿ ꓬꓲ ꓪꓽ ꓙꓳˍ ꓟ ꓮꓽ ꓙꓵˍ ꓟꓲ ꓡꓳ ꓔ ꓬꓰꓳ꓿ ꓬꓲ ꓐꓹ ꓐ ꓔꓯˍ ꓟꓲ ꓗꓷ ꓔꓲ ꓬꓰꓳ꓿ ꓖꓳ ꓡꓱ ꓢꓲ ꓠꓬꓲ ꓬꓰ-ꓢꓴ ꓔꓯ ꓛꓳ ꓙꓰˍ ꓥ꓿ ꓕꓱ ꓡꓱ ꓐꓯ ꓔ ꓥ꓿ ꓟ-ꓕꓲ-ꓔꓴ 9 ꓕꓱ 9 ꓝꓲꓸ ꓗꓪ ꓠꓬ ꓕꓱ ꓡꓱ ꓐꓯˍ ꓥ꓿ ꓖꓳ ꓗꓪ ꓐꓰ ꓙꓰ ꓗꓷ ꓠꓬ ꓟ-ꓕꓲ ꓟꓲ ꓔ ꓢꓴ ꓕꓲ ꓣꓳ ꓝꓲꓸ ꓫꓬ ꓖꓴ ꓗꓪ ꓠꓬꓲꓸ ꓠꓸ ꓔꓬ ꓟ ꓔꓯ ꓟꓳˍ ꓡꓳ꓿ ꓬꓰ-ꓢꓴ ꓡꓰ ꓬꓲ ꓔꓯ ꓥꓪ ꓔꓯ ꓛꓳ ꓡꓯ ꓐꓯ ꓖꓶˍ ꓡꓳ꓿ ꓖꓳ ꓕꓯ ꓟ-ꓕꓲ ꓠꓬ ꓔꓴ ꓡ ꓢꓲ ꓬꓰ-ꓢꓴ ꓔꓯ ꓛꓳ ꓙꓰˍ ꓡꓳ꓿ ꓔꓯ ꓬꓰ-ꓢꓴ ꓔꓯ ꓛꓳ ꓢ ꓡꓲ ꓕꓲ ꓣꓳ ꓔꓯˍ ꓟꓲ ꓥꓪ ꓔꓯ ꓛꓳ ꓡꓯ ꓕꓱ ꓡꓱ ꓐꓯ ꓢꓲ ꓪꓴꓸ ꓔ ꓫꓵꓽ ꓥ ꓥ꓿ ꓥꓪ ꓛꓳ ꓒꓯꓹ ꓬꓰ ꓡꓯ ꓕꓱ ꓡꓱ ꓟꓽ ꓐꓯˍ ꓫꓵꓽ꓿ ꓛꓳ ꓒꓯꓹ ꓐꓰ ꓛꓳ ꓢꓳ ꓢꓴ ꓟꓽ ꓫꓱꓸ ꓡꓯꓽ ꓘꓳ꓿ ꓛꓳ ꓒꓯꓹ ꓐꓯˍ ꓟ ꓠꓬ ꓮꓽ ꓟ ꓦꓲ ꓗꓪ ꓮꓽ ꓟ ꓔꓬ ꓟꓳꓻ ꓡꓯꓽ ꓘꓳ ꓕꓯ ꓕꓽ ꓡꓯꓽ ꓘꓳ ꓪꓽ ꓡꓯꓽ ꓘꓳ ꓕꓱ ꓡꓱ ꓛꓬ ꓥꓳ꓿ ꓖꓳ ꓡꓱ ꓟꓲ ꓛꓳ ꓢꓳ ꓢꓴ ꓐꓯˍ ꓟ ꓠꓬ ꓘꓴ ꓗꓷ ꓕꓲ ꓠꓬꓲ ꓗꓪ ꓐꓰ ꓬꓰ-ꓢꓴ ꓟꓴꓽ ꓗꓪ ꓓꓯ ꓙꓰ ꓗꓪ ꓛꓲ ꓜꓽ ꓟꓲ ꓕꓲ ꓪꓽ ꓜꓽ ꓔꓬ ꓟꓲ ꓕꓲ ꓪꓽ ꓔꓬ꓿ ꓬꓰ-ꓢꓴ ꓡꓰ ꓮꓸ ꓫꓵ ꓟꓸ ꓖꓶˍ ꓠꓬ ꓖꓳ ꓫꓵꓽ ꓢꓳ꓿ ꓬꓰ-ꓢꓴ ꓡꓰ ꓓꓵꓽ ꓙꓽ ꓟꓶ ꓓꓴ ꓬꓰ ꓠꓬ ꓬꓲ ꓪꓽ ꓟꓲ ꓡꓳꓸ ꓠꓬꓲ꓾ ꓬꓰ-ꓢꓴ ꓡꓰ ꓝꓲ ꓩ ꓠꓬ ꓬꓰ-ꓢꓴ ꓡꓰ ꓝꓲˍ ꓟ ꓟꓬꓱꓽ ꓬꓰ꓿ ꓮ ꓕꓯꓽ ꓟꓲ ꓬꓰ-ꓢꓴ ꓐꓰ ꓕꓲ ꓪꓺꓼ ꓕꓱ ꓡꓱ ꓔꓬ ꓫꓵꓽ ꓥ꓿ ꓛꓳꓽ ꓒꓯꓹ ꓕꓯꓽ ꓢꓲ ꓟꓴˍ ꓟ ꓕꓲ ꓕꓲ ꓥ꓿ ꓖꓳ ꓡꓱ ꓟꓲ ꓣꓳ ꓡꓲ ꓢꓴ ꓐꓴ ꓟꓸ ꓒ ꓐꓴ ꓮꓽ ꓟꓬꓹ ꓠꓬ ꓛꓳꓽ ꓒꓯꓹ ꓐꓯˍ ꓟ ꓢꓲ ꓬꓲ ꓟꓸ ꓟꓲꓽ ꓠꓯꓸ ꓥ꓿ ꓛꓳ ꓢꓳ ꓢꓴ ꓐꓯˍ ꓟ ꓠꓬ ꓕꓯꓽ ꓕꓯ ꓥ ꓕꓱ ꓐꓯˍ ꓫꓵꓽ꓿ ꓟꓽ ꓙꓽ ꓜꓲꓼ ꓟ ꓑꓶꓸ ꓓꓴ ꓕꓱ ꓡꓱ ꓐꓯ ꓔꓬ ꓫꓵꓽ꓿ ꓛꓳꓽ ꓒꓯꓹ ꓠꓬ ꓣꓳ ꓛꓳꓽ ꓒꓯꓹ ꓮꓽ ꓟˍ ꓟꓲ ꓛꓳꓽ ꓒꓯꓹ ꓬꓰ ꓠꓸ ꓥ ꓥ꓿ ꓛꓳꓽ ꓒꓯꓹ ꓬꓰ ꓗꓷ ꓗꓸ ꓠꓯꓸ ꓠꓬ ꓮꓽ ꓟ ꓦꓲ ꓗꓪ ꓮꓽ ꓟ ꓔꓬ ꓮꓽ ꓟ ꓜꓽ ꓓꓴ ꓮꓽ ꓟ ꓜꓽ ꓔꓬ꓿ ꓥꓪ ꓬꓰˍ ꓟ ꓡꓰ ꓐꓰ ꓛꓳꓽ ꓒꓯꓹ ꓟꓽ ꓬꓰ ꓡ꓿ ꓥꓪ ꓟꓸ ꓔ ꓟ ꓡꓰ ꓐꓰ ꓬꓲ ꓟꓽ ꓫꓱꓽ ꓡ꓿ ꓥꓪ ꓫꓵꓻ ꓗꓸ ꓠꓯꓸ ꓥꓪ ꓫꓱꓸ ꓫꓱˍ ꓬꓰˍ ꓟꓲ ꓟꓽ ꓬꓰ ꓡ꓿ ꓛꓳꓽ ꓒꓯꓹ ꓠꓬ ꓖꓳ ꓡꓱ ꓗꓹ ꓫꓵꓽ ꓥ꓿ ꓖꓳ ꓡꓱ ꓟꓲ ꓛꓳ ꓢꓳ ꓢꓴ ꓐꓯˍ ꓟ ꓠꓬ ꓬꓰ-ꓢꓴ ꓠꓬ ꓟꓸ ꓒ꓾ ꓛꓳ ꓢꓳ ꓕꓲ ꓜꓴꓻ ꓟ ꓠꓬ ꓢꓳ ꓤ ꓕꓱ ꓡꓱ ꓐꓯˍ ꓫꓵꓽ꓿ ꓢꓳ ꓤ ꓠꓬ ꓟꓸ ꓒ ꓡꓰ ꓮ ꓡꓲ ꓟꓸ ꓔ ꓠꓬ ꓖꓳ ꓡꓱ ꓢꓳ ꓢꓲ ꓠꓬꓲ ꓟꓸ ꓒ ꓕꓱ ꓟ ꓡꓰ ꓝꓲˍ ꓟ ꓟꓬꓱꓽ ꓮꓽ ꓙꓵ ꓬꓲꓼ ꓐ ꓡ꓿ ꓬꓰ-ꓢꓴ ꓟꓽ ꓔꓬ ꓕꓯ ꓓꓵꓽ ꓙꓽ ꓟꓶ ꓓꓴ ꓟꓲ ꓬꓲꓼ ꓐ ꓡ꓾ ꓞꓳ ꓫꓵꓻ ꓔꓯ ꓟꓲ ꓢꓯꓸ ꓡ ꓝꓲ ꓐ ꓡ꓾ ꓠꓻ ꓢꓴ ꓒꓬꓽ ꓢꓴ ꓔꓯ ꓟꓲ ꓫꓬꓹ ꓖꓶ ꓐ ꓡ꓾ ꓠꓲꓽ ꓟꓲ ꓖꓼ ꓐ ꓡ꓿ ꓬꓰ-ꓢꓴ ꓡꓰ ꓬꓰˍ ꓟ ꓟꓬꓱꓽ ꓮꓽ ꓙꓵ ꓡꓱꓸꓼ ꓬꓲ ꓪꓽ ꓟꓲ ꓬꓰ ꓐ ꓡ ꓫꓵꓽ꓿ ꓬꓰ-ꓢꓴ ꓔꓯ ꓛꓳˍ ꓟ ꓑꓶꓸ ꓓꓴ ꓖꓳ ꓡꓱ ꓒꓬꓱꓼ ꓡ ꓫꓵꓽ꓿ ꓡ ꓞꓳ ꓕꓲ ꓐꓱ ꓠꓬ ꓬꓰ-ꓢꓴ ꓛꓳꓽ ꓒꓯꓹ ꓐꓴ ꓠꓬ ꓮꓸ ꓫꓵˍ ꓟꓲ ꓟꓽ ꓢꓷꓸ꓾ ꓢꓷꓸ ꓠꓲꓹˍ ꓟꓲ ꓟꓽ ꓢꓷꓸ꓾ ꓟꓽ ꓢꓳ ꓗꓷ ꓔ ꓕꓱ ꓡꓱ ꓓꓵꓽ ꓙꓽ ꓢꓴ ꓕꓱ ꓡꓱ ꓟꓸ ꓕꓯꓽ ꓢꓴˍ ꓟꓲ ꓮꓽ ꓟꓬꓹ ꓙꓳˍ ꓫꓵꓽ꓿ ꓠꓬꓲꓸ ꓠꓬꓲ ꓬꓰ-ꓢꓴ ꓛꓳꓽ ꓒꓯꓹ ꓐꓴ ꓔꓯ ꓐꓯ ꓕꓯ ꓟꓴꓽ ꓗꓪ ꓟꓲ ꓠꓯ ꓚꓰꓼ ꓢꓴ ꓢꓯꓼ ꓟꓬ ꓢꓲ ꓒꓽ ꓕꓱ ꓕꓲ ꓪꓽ ꓔꓯ ꓢ ꓘꓳꓼ ꓐꓶꓽ ꓠ ꓠꓹ ꓢꓲ ꓢꓳ ꓗꓷ ꓢꓲ ꓠꓬꓲ ꓟꓲꓽ ꓬꓰ ꓢꓳ ꓗꓷ ꓠꓬ ꓠꓬꓲꓸ ꓠꓬꓲ ꓣꓳ ꓕꓲ ꓜꓶꓻ ꓡꓰ ꓢꓳ ꓔꓬ ꓟꓲ ꓬꓲ ꓪꓽ ꓔꓯ ꓖꓼ ꓟꓶ ꓟꓽ ꓓ꓿ ꓣꓳ ꓠꓬ ꓡ ꓞꓳ ꓔꓯ ꓢꓴ ꓟꓸ ꓟꓲ ꓔꓯ ꓵ ꓢꓲ ꓢꓴ ꓔꓬ꓿ ꓬꓲ ꓪꓽ ꓔꓯ ꓠꓬ ꓟꓴꓽ ꓗꓪ ꓟꓲ ꓠꓯ ꓚꓰꓼ ꓢꓴ ꓢꓲ ꓒꓽ ꓡꓰ ꓟꓸ ꓗꓷ ꓔ꓿ ꓟꓴꓽ ꓗꓪ ꓟꓲ ꓠꓯ ꓚꓰꓼ ꓢꓴ ꓢꓲ ꓒꓽ ꓔꓯ ꓛꓳ ꓔ꓿ ꓖꓳ ꓡꓱ ꓠꓬꓲ ꓢꓲ ꓒꓽ ꓙꓰ ꓗꓷ ꓗꓸ ꓠꓯ ꓢꓲ ꓒꓽ ꓬꓰ ꓟ ꓟꓬꓱꓽ ꓬꓲ ꓪꓽ ꓟꓲ ꓬꓲꓻ ꓝꓸ ꓐ ꓡ꓿ ꓖꓳ ꓟ ꓑꓶꓸ ꓓꓴ ꓠꓬꓲꓸ ꓠꓬꓲ ꓗꓪ ꓛꓲˍ ꓟꓲ ꓣꓳ ꓦꓬꓼ ꓠꓬꓲ ꓗꓪ ꓛꓲˍ ꓟꓲ ꓟꓸ ꓟꓲ ꓔꓯ ꓟ ꓟꓸ ꓛꓲ ꓡ ꓟ ꓥ ꓡꓳ꓿ ꓠꓬꓲꓸ ꓠꓬꓲ ꓣꓳ ꓪꓴꓻˍ ꓟꓲ ꓬꓰ-ꓢꓴ ꓔꓯ ꓛꓳ ꓢꓴ ꓪꓴ ꓥ ꓡꓳ꓿ ꓬꓳ-ꓦ ꓕꓳ ꓶ 1 ꓕꓱ 43꓾ 44 ꓗꓪ ꓕꓱ ꓡꓱ ꓐꓯˍ ꓥ꓿ ꓗꓸ ꓠꓯꓸ ꓕꓲ ꓠꓬꓲ ꓗꓪ ꓬꓰ-ꓢꓴ ꓠꓬ ꓖ-ꓡꓲ-ꓡꓲ ꓗꓪ ꓙꓰ ꓠꓹ ꓟ ꓚꓴꓽ ꓬꓲꓹ ꓓꓶꓽ ꓗꓷꓳ꓿ ꓒꓲ-ꓡꓲ ꓔꓯ ꓟꓳꓻ ꓗꓷ ꓠꓬ ꓬꓰ-ꓢꓴ ꓡꓰ ꓬꓲ ꓔꓯ ꓥꓪ ꓔꓯ ꓛꓳ ꓡꓯ ꓐꓯ ꓖꓶˍ ꓡꓳ꓿ ꓒꓲ-ꓡꓲ ꓠꓬ ꓐꓱ ꓢꓰꓽ ꓓꓽ ꓢꓴ ꓥ ꓢꓲ ꓮꓸ-ꓓꓵ-ꓬꓴˍ ꓐꓰ ꓒꓲ-ꓕꓱ ꓔꓬ ꓟ ꓡꓳ ꓒꓱ ꓢꓴ ꓥ ꓡꓳ꓿ ꓒꓲ-ꓡꓲ ꓔꓯ ꓟꓳꓻ ꓡꓰ ꓕꓯ ꓥ ꓟꓲ ꓥꓪ ꓔꓯ ꓛꓳ ꓡꓯ ꓕꓱ ꓡꓱ ꓐꓯˍ꓿ ꓮ ꓔꓯ ꓒꓲ-ꓡꓲ ꓟꓲ ꓛꓳ ꓙꓳ꓿ ꓛꓳ ꓙꓰ ꓢꓴ ꓥ ꓕ ꓑꓳꓸ ꓬꓰ-ꓢꓴ ꓔꓯ ꓛꓳ ꓢꓴ ꓛꓳ ꓡꓰ ꓐꓰ ꓘꓴ ꓔ ꓢꓴ ꓥ ꓕ ꓑꓳꓸ ꓠꓬ ꓛꓳ ꓒꓯꓹ ꓕꓯ ꓢꓲ ꓬꓰ-ꓢꓴ ꓛꓳ ꓒꓯꓹ ꓥ ꓡꓳ ꓐꓯˍ ꓟ ꓕꓯ ꓢꓲ ꓬꓰ-ꓢꓴ ꓔꓯ ꓛꓳ ꓢꓴ꓾ ꓬꓰ-ꓢꓴ ꓡꓰ ꓟꓸ ꓖꓶˍ ꓟ ꓔꓯ ꓢꓳ ꓢꓴ ꓠ ꓠꓹ ꓢꓴ ꓬꓰ ꓢꓳ ꓢꓴ꓾ ꓬꓰ-ꓢꓴ ꓬꓰˍ ꓟ ꓟꓬꓱꓽ ꓬꓲ ꓐ ꓡ ꓠꓹ ꓟ ꓛꓳ ꓔꓬ ꓢꓴ ꓖꓳ ꓕꓲ ꓧꓳꓽ ꓔꓯ ꓐꓯ ꓫꓵꓽ ꓥ ꓥ꓿ ꓖꓳ ꓡꓱ ꓠꓬꓲ ꓛꓳ ꓢꓳ ꓢꓴ ꓐꓴ ꓠꓬ ꓬꓰ-ꓢꓴ ꓢꓯꓼ ꓔꓯ ꓠ ꓠꓹ ꓡꓳ꓿ ꓬꓰ-ꓢꓴ ꓔꓯ ꓛꓳˍ ꓠꓬ ꓬꓰ-ꓢꓴ ꓡꓰ ꓟꓸ ꓖꓶˍ ꓟ ꓠ ꓠꓹ ꓡꓳ꓿ ꓬꓳ-ꓦ ꓕꓳ ꓶ 10 ꓕꓱ 27 ꓝꓲꓸ ꓗꓪ ꓕꓱ ꓡꓱ ꓐꓯˍ꓾ ꓥꓪ ꓮ ꓣꓳ ꓠꓬ ꓥꓪ ꓢꓯꓼ ꓔꓯ ꓠ ꓠꓹ ꓡꓳ꓿ ꓥꓪ ꓠꓬ ꓬꓲ ꓪꓽ ꓔꓯ ꓢꓷꓸ ꓢꓲ ꓬꓲ ꓪꓽ ꓠꓬ ꓥꓪ ꓔꓯ ꓛꓳˍ ꓡꓳ꓿ ꓬꓰ-ꓢꓴ ꓡꓰ ꓘꓴ ꓔ ꓟ ꓕꓱ ꓕꓲ ꓧꓳꓽ ꓠꓬ ꓬꓰ-ꓢꓴ ꓮ ꓣꓳ꓾ ꓬꓰ-ꓢꓴ ꓔꓯ ꓛꓳ ꓢꓴ ꓠꓬ ꓬꓰ-ꓢꓴ ꓢꓯꓼ ꓔꓯ ꓠ ꓠꓹ꓾ ꓬꓰ-ꓢꓴ ꓡꓰ ꓟꓸ ꓖꓶˍ ꓟ ꓔꓯ ꓠ ꓠꓹ꓾ ꓬꓰ-ꓢꓴ ꓡꓰ ꓬꓲ ꓟꓳꓸ ꓖꓶˍ ꓟ ꓔꓯ ꓡꓳꓸ ꓠꓬꓲ꓾ ꓖꓳ ꓡꓱ ꓢꓲ ꓠꓬꓲ ꓬꓰ-ꓢꓴ ꓔꓯ ꓛꓳˍ ꓥ ꓓꓴ ꓠꓲꓹ ꓐꓯ ꓢꓴ ꓔꓯ ꓟꓽ ꓛꓳ ꓙꓰ ꓥ꓿ ꓘꓴ ꓔ ꓕꓲ ꓠꓬꓲ ꓗꓪ ꓐꓰ ꓬꓰ-ꓢꓴ ꓔꓯ ꓛꓳˍ ꓥꓳ꓿ ꓠꓬꓲꓸ ꓠꓬꓲ ꓣꓳ ꓥ ꓟꓲ ꓬꓰ-ꓢꓴ ꓔꓯ ꓦ ꓡꓱ ꓡ ꓕꓲ ꓠꓬꓲ ꓗꓪ ꓐꓰ ꓠꓬꓲꓸ ꓠꓬꓲ ꓗꓪ ꓛꓲ ꓬꓰ-ꓢꓴ ꓔꓯ ꓕꓱ ꓡꓱ ꓛꓳ ꓔꓬ ꓟ ꓥꓳ꓿ ꓣꓳ ꓫꓬꓹ ꓕꓲ ꓠꓬꓲ ꓗꓪ ꓛꓲˍ ꓟꓲ ꓕꓱ ꓡꓱ ꓛꓳ ꓠ ꓗꓹ ꓫꓵꓽ ꓥ ꓥ꓿ ꓛꓳ ꓢꓳ ꓢꓴ ꓐꓴ ꓠꓬ ꓬꓰ-ꓢꓴ ꓐꓱ ꓶ ꓫꓸ ꓙꓵˍ ꓟ ꓜꓲꓽ ꓠ ꓗꓹ꓾ ꓢꓯꓼ ꓟꓬˍ ꓟꓲ ꓔꓲ ꓖꓶ ꓠ ꓗꓹ꓾ ꓛꓳ ꓒꓯꓹ ꓠꓬ ꓖꓳ ꓡꓱ ꓟꓽ ꓬꓰ ꓡ꓿ ꓟ-ꓕꓲ ꓕꓳ ꓶ 10 ꓕꓱ 38 ꓝꓲꓸ ꓗꓪ ꓕꓱ ꓡꓱ ꓐꓯˍ ꓥ꓾ ꓡꓯꓼ ꓐꓳ ꓔꓶꓸ ꓓꓴ ꓑꓱꓸ ꓢꓲ ꓥꓪ ꓔꓯ ꓛꓳ ꓢꓴ ꓟꓽ ꓥ ꓠꓬ ꓥꓪ ꓢꓲ ꓤ ꓬꓰ ꓟꓽ ꓒꓬꓱꓼ ꓡ꓾ ꓬꓰ ꓟꓽ ꓒꓵꓽ ꓙꓳ꓿ ꓥꓪ ꓓꓲ-ꓢꓯꓸ-ꓑꓳ ꓬꓰ ꓟꓽ ꓐ ꓡ꓾ ꓥꓪ ꓟꓽ ꓓꓯ ꓕꓯ ꓬꓰ ꓟꓽ ꓐ ꓡ꓾ ꓥꓪ ꓔꓯ ꓛꓳ ꓢꓴ ꓥꓪ ꓢꓲ ꓤ ꓥꓪ ꓔꓯ ꓛꓳ ꓢꓴ ꓬꓰ ꓟꓽ ꓐ ꓡ ꓕꓱ ꓡꓱ ꓐꓯˍ ꓫꓵ꓿ ꓡꓯꓼ ꓐꓳ ꓔꓶꓸ ꓓꓴ ꓑꓱꓸ ꓫꓸ ꓙꓵˍ ꓟ ꓜꓲꓼ ꓕꓲ ꓠꓬꓲ ꓡꓰ ꓕꓲ ꓠꓬꓲ ꓖꓳ ꓡꓱ ꓬꓰ ꓢꓲ ꓥꓪ ꓔꓯ ꓛꓳˍ ꓟ ꓟꓽ ꓥ ꓠꓬ ꓥꓪ ꓢꓲ ꓤ ꓬꓰ ꓟꓽ ꓐ ꓡ ꓐꓯ ꓠꓯ ꓥꓪ ꓔꓯ ꓛꓳ ꓢꓴ ꓬꓰ ꓟꓽ ꓐ ꓡ ꓕꓱ ꓡꓱ ꓐꓯˍ ꓟ ꓥꓳ ꓥ꓿ ꓬꓰ-ꓢꓴ ꓡꓰ ꓟ-ꓕꓲ 16 ꓕꓱ 24 ꓝꓲꓸ ꓗꓪˍ ꓟꓲ ꓕꓱ ꓡꓱ ꓐꓯˍ ꓥ꓿ ꓬꓲ ꓚꓲ ꓛꓬ ꓢꓯꓼ ꓟꓬ ꓧꓪ ꓟꓶ ꓢꓴ ꓠꓬ ꓢꓯꓼ ꓟꓬ ꓒꓲꓼ ꓬꓰˍ ꓥꓳ꓿ ꓥꓪ ꓐꓱ ꓶ ꓬꓲ ꓚꓲ ꓛꓬ ꓢꓯꓼ ꓟꓬ ꓟꓶꓽ ꓬꓰ ꓢꓴ ꓠꓬ ꓢꓯꓼ ꓟꓬ ꓧꓪ ꓟꓶˍ ꓥꓳ꓿ ꓔꓯ ꓬꓰ-ꓢꓴ ꓔꓯ ꓛꓳ ꓔꓯ ꓢꓯꓼ ꓟꓬ ꓟꓲ ꓖꓶ ꓠ ꓗꓹ ꓫꓵ꓿ ꓚꓲ ꓛꓬ ꓢꓯꓼ ꓟꓬ ꓟꓲ ꓒꓲꓼ ꓬꓰ ꓐꓯ ꓔꓯ ꓫꓵꓻ ꓗꓪ ꓛꓲˍ ꓟꓲ ꓬꓰ-ꓢꓴ ꓔꓯ ꓛꓳ ꓠ ꓗꓹ ꓫꓵ꓿ ꓖꓳ ꓡꓱ ꓠꓬ ꓚꓲ ꓛꓬ ꓢꓯꓼ ꓟꓬ ꓕꓱ ꓟ ꓬꓰ-ꓢꓴ ꓔꓯ ꓛꓳ ꓢꓲ ꓠꓬꓲ ꓢꓯꓼ ꓟꓬ ꓖꓶ ꓗꓷ ꓐꓷˍ ꓠꓬ ꓢꓯꓼ ꓟꓬ ꓧꓪ ꓟꓶˍ ꓥꓳ꓿ ꓮ ꓟꓶ ꓧꓪꓽ ꓖꓳ ꓓꓱ ꓗꓪ ꓙꓳˍ ꓟ ꓢꓯꓼ ꓟꓬ ꓕꓱ ꓟ ꓟꓽ ꓥ꓿ ꓕꓲ ꓞꓲꓼ ꓕꓲ ꓑ ꓟ ꓢꓯꓼ ꓟꓬ꓾ ꓪꓴ-ꓢ ꓐꓰ ꓕꓲ ꓪꓺꓼ ꓔꓬ ꓟ ꓢꓯꓼ ꓟꓬ꓾ ꓫꓵꓻ ꓟꓽ ꓗꓴꓸˍ ꓟ ꓟꓶꓽ ꓬꓰ ꓟꓽ ꓗꓴꓸˍ ꓟ ꓢꓯꓼ ꓟꓬ꓾ ꓖꓳ ꓕꓲ ꓟ ꓟꓶˍ ꓥꓳ ꓕꓱ ꓡꓱ ꓐꓯ ꓫꓵꓽ ꓥ꓿ ꓬꓰ-ꓢꓴ ꓔꓯ ꓛꓳˍ ꓕꓯ ꓢꓯꓼ ꓟꓬ ꓖꓳ ꓟ ꓟꓶˍ ꓥꓳ꓿ ꓟ-ꓘꓳ ꓕꓳ ꓶ 8 ꓕꓱ 34 ꓗꓪ ꓐꓰ 35 ꓗꓪ ꓕꓱ ꓡꓱ ꓐꓯˍ ꓥ꓿ ꓖꓳ ꓕꓯ ꓬꓲ ꓠꓬ ꓞꓳ ꓜꓴˍ ꓐꓰ ꓬꓲ ꓔꓯ ꓛꓳ ꓢꓴ ꓐꓴ ꓔꓯ ꓘꓴꓻ ꓔꓯꓹ ꓡ ꓢꓲ ꓬꓲ ꓪꓽ ꓔꓯ ꓮꓽ ꓟ ꓥꓪ ꓔꓯ ꓛꓳ ꓠꓲꓹ ꓫꓵˍ ꓠꓬ ꓬꓲ ꓚꓲ ꓛꓬ ꓔꓯ ꓟꓽ ꓓꓵꓽ ꓙꓽ ꓙꓽ ꓬꓲ ꓡꓯꓼ ꓐꓳ ꓔꓶꓸ ꓓꓴ ꓑꓱꓸ ꓢꓲ ꓠꓬꓲ ꓥꓪ ꓔꓯ ꓛꓳ ꓡꓯ꓿ ꓮ ꓡꓲꓳ ꓐꓯ ꓠꓬ ꓮꓽ ꓟ ꓥ ꓟꓲ ꓚꓲ ꓛꓬ ꓢꓯꓼ ꓟꓬ ꓔꓯ ꓚꓬꓴ ꓠꓲꓹ ꓫꓵˍ ꓠꓬ ꓢꓯꓼ ꓟꓬ ꓒꓲꓼ ꓬꓰˍ ꓥꓳ꓿ ꓖꓳ ꓡꓱ ꓥ ꓟꓲ ꓥꓪ ꓐꓱ ꓶ ꓶꓼ ꓓꓳ ꓫꓱꓹ ꓓꓳ ꓐꓱ ꓶ ꓢꓯꓼ ꓟꓬ ꓖꓶ ꓗꓷ ꓢꓴ ꓠꓬ ꓢꓯꓼ ꓟꓬ ꓚꓬꓴ ꓟꓶˍ ꓥꓳ ꓠꓴ꓿ ꓬꓰ-ꓢꓴ ꓔꓯ ꓛꓳ ꓢꓴ 12 ꓣꓳ ꓟ ꓔꓯ ꓡꓰ ꓟꓽ ꓐꓯ ꓠꓱꓸ ꓐꓯ ꓮꓽ ꓟ ꓥ ꓟꓲ ꓬꓰ-ꓢꓴ ꓔꓯ ꓛꓳ ꓐꓷˍ ꓠꓬ ꓚꓲ ꓛꓬ ꓐꓱ ꓶ ꓕꓽ ꓓꓵꓽ ꓙꓽ ꓕꓱ ꓡꓱ ꓐꓯˍ ꓫꓵ꓿ ꓧꓶꓸ ꓕꓯ ꓟ ꓟꓸ ꓟꓲ ꓗꓪ ꓠꓬ ꓚꓲ ꓛꓬ ꓐꓱ ꓟꓽ ꓬꓲꓸ ꓬꓲꓸ ꓕꓱ ꓡꓱ ꓐꓯ ꓔ ꓥ꓿ ꓚꓲ ꓛꓬ ꓔꓯ ꓟꓽ ꓬꓲꓸ ꓬꓲꓸ ꓖꓶ ꓕꓱ ꓡꓱ ꓐꓯ ꓔ ꓫꓵ꓿ ꓖꓳ ꓡꓱ ꓟꓲ ꓟꓽ ꓬꓲꓸ ꓬꓲꓸ ꓐꓯˍ ꓟ ꓚꓲ ꓛꓬ ꓔꓯ ꓕꓽ ꓓꓵꓽ ꓙꓽ꓾ ꓬꓰ-ꓢꓴ ꓔꓯ ꓓꓵꓽ ꓙꓽ ꓕꓲ ꓐꓯˍ ꓫꓵ꓿ ꓬꓰ-ꓢꓴ ꓔꓯ ꓓꓵꓽ ꓙꓽ ꓢꓲ ꓬꓰ-ꓢꓴ ꓔꓯ ꓛꓳ ꓢꓯꓼ ꓟꓬ ꓟꓲ ꓖꓶ꓿ ꓣꓳ ꓕꓱ ꓡꓱ ꓬꓰˍ ꓟ ꓠꓬ ꓟꓲ ꓠꓯ ꓗꓪ ꓣꓳ ꓢꓯꓼ ꓟꓬ ꓕꓱ ꓟ ꓟꓶꓽ ꓬꓰ ꓥ ꓟꓲ ꓚꓲ ꓟꓶˍ ꓥꓳ꓿ ꓶꓼ ꓓꓳ ꓫꓱꓹ ꓓꓳ ꓐꓱ ꓶ ꓢꓯꓼ ꓟꓬ ꓖꓶ ꓗꓷ꓾ ꓬꓰ-ꓢꓴ ꓐꓱ ꓶ ꓢꓯꓼ ꓟꓬ ꓖꓶ ꓗꓷˍ ꓟꓲ ꓢꓯꓼ ꓟꓬ ꓕꓲ ꓟ ꓟꓶˍ ꓢꓰꓽ ꓥꓳ ꓕꓱ ꓡꓱ ꓐꓯˍ ꓥ꓿ ꓬꓰ-ꓢꓴ ꓔꓯ ꓛꓳ ꓢꓴ ꓒꓲ-ꓕꓱ ꓐꓰ ꓒꓳ-ꓡꓳ ꓫꓵꓻ ꓖꓴ ꓗꓪ ꓔꓱꓸ ꓖꓴ ꓗꓪ ꓟꓲ ꓛꓲ ꓣꓳ ꓥ꓿ ꓖꓳ ꓗꓪ ꓙꓰ ꓠꓬꓲ ꓕꓯ ꓒꓲ-ꓕꓱ ꓔꓱꓸ ꓖꓴ ꓥ ꓟꓲ ꓒꓳ-ꓡꓳ ꓔꓱꓸ ꓖꓴ ꓥ ꓟꓲ ꓠꓬꓲꓸ ꓠꓬꓲ ꓗꓪ ꓛꓲ ꓡ ꓞꓳ ꓮꓽ ꓟꓬꓸ ꓔꓱꓹ ꓠꓬꓲ ꓔꓬ ꓥ ꓥ꓿ ꓕꓲ ꓟꓲ ꓠꓯ ꓡꓱꓸ ꓗꓪ ꓟ ꓡ ꓞꓳ ꓣꓳ ꓟ ꓟꓵꓽ ꓗꓪ ꓙꓰ ꓢꓲ ꓠꓬꓲ ꓔꓱꓹ ꓠꓬꓲ ꓢꓴ ꓮꓽ ꓟꓬꓸ ꓙꓳ꓿ ꓬꓲ ꓪꓽ ꓠꓬ ꓢꓯꓼ ꓟꓬ ꓖꓶ ꓗꓷ ꓗꓪ ꓛꓲ ꓬꓰ-ꓢꓴ ꓔꓯ ꓛꓳ ꓗꓷ ꓫꓵ꓿ ꓒꓴ ꓕꓲ ꓠꓬꓲ ꓗꓪ ꓐꓰ ꓢꓯꓼ ꓟꓬ ꓟꓶꓽ ꓬꓰ ꓕꓲ ꓠꓬꓲ ꓗꓪ ꓛꓲ ꓛꓳ ꓗꓷ꓿ ꓖꓳ ꓡꓱ ꓛꓳ ꓗꓷ ꓢꓴ ꓠꓬ ꓢꓯꓼ ꓟꓬ ꓟꓶˍ ꓥꓳ꓿ ꓶꓼ ꓓꓳ ꓫꓱꓹ ꓓꓳ ꓑꓶꓸ ꓓꓴ ꓬꓰ-ꓢꓴ ꓑꓶꓸ ꓓꓴ ꓢꓯꓼ ꓟꓬ ꓖꓶ ꓗꓷ ꓕꓯ ꓢꓯꓼ ꓟꓬ ꓟꓶˍ ꓥꓳ꓿ ꓟꓲ ꓠꓯ ꓗꓪ ꓙꓳˍ ꓟ ꓢꓯꓼ ꓟꓬ ꓕꓱ ꓟ ꓠꓬꓲ ꓒꓲꓼ ꓬꓰ ꓓ ꓫꓵꓻ ꓓ ꓟꓶꓽ ꓬꓰ ꓓ꓿ ꓖꓳ ꓡꓱ ꓟꓲ ꓪꓴ-ꓢ ꓡꓰ ꓣꓳ ꓔꓯ ꓖꓶ ꓡ ꓟ ꓢꓯꓼ ꓟꓬ ꓝꓮꓲ ꓕꓲ ꓟ ꓖꓳ ꓟ ꓠꓬ ꓟꓶꓽ ꓬꓰ ꓟꓽ ꓡ꓾ ꓫꓵꓻˍ ꓟꓲ ꓫꓵꓻ ꓟꓽ ꓠ꓾ ꓒꓲꓼˍ ꓟꓲ ꓒꓲꓼ ꓬꓰ ꓟꓽ ꓠ꓿ ꓖꓳ ꓡꓱ ꓗꓹ ꓫꓵ ꓢꓯꓼ ꓟꓬ ꓕꓲ ꓟ ꓖꓶˍ ꓥꓳ ꓙꓳ꓿ ꓛꓳ ꓢꓴ ꓔꓯ ꓢꓯꓼ ꓟꓬ ꓔꓲ ꓖꓶ ꓢꓴ ꓔꓯ ꓖꓳ ꓡꓱ ꓫꓵꓽ ꓢꓯꓼ ꓟꓬ ꓖꓶˍ ꓥꓳ ꓕꓱ ꓡꓱ ꓐꓯ ꓔ ꓥ꓿ ꓡꓴꓽ ꓗꓹ ꓕꓳ ꓶ 9 ꓕꓱ 23꓾ 24 ꓗꓪ ꓠꓬ ꓖꓳ ꓡꓱ ꓢꓲ ꓬꓲ ꓡꓰ ꓮꓽ ꓙꓵ ꓢꓴ ꓔꓯ ꓮꓽ ꓟ ꓥꓪ ꓔꓯ ꓛꓳ ꓢꓴ ꓬꓲꓼ ꓠꓲꓹ ꓫꓵˍ ꓠꓬ ꓚꓲ ꓛꓬ ꓔꓯ ꓟꓽ ꓓꓵꓽ ꓙꓽ ꓙꓽ ꓕꓲ ꓠꓬꓲ ꓡꓰ ꓕꓲ ꓠꓬꓲ ꓡꓯꓼ ꓐꓳ ꓔꓶꓸ ꓓꓴ ꓑꓱꓸ ꓢꓲ ꓥꓪ ꓔꓯ ꓛꓳ ꓡꓯ꓿ ꓮ ꓡꓲꓳ ꓐꓯ ꓠꓬ ꓮꓽ ꓟ ꓥ ꓟꓲ ꓚꓲ ꓛꓬ ꓢꓯꓼ ꓟꓬ ꓔꓯ ꓚꓬꓴ ꓠꓲꓹ ꓫꓵˍ ꓠꓬ ꓬꓲ ꓢꓯꓼ ꓟꓬ ꓒꓲꓼ ꓬꓰˍ ꓥꓳ꓿ ꓖꓳ ꓡꓱ ꓥ ꓟꓲ ꓮꓽ ꓟ ꓥꓪ ꓐꓱ ꓶ ꓚꓲ ꓛꓬ ꓢꓯꓼ ꓟꓬ ꓟꓶꓽ ꓬꓰˍ ꓠꓬ ꓬꓲ ꓢꓯꓼ ꓟꓬ ꓚꓬꓴ ꓟꓶˍ ꓥꓳ꓿ ꓔꓯ ꓚꓲ ꓛꓬ ꓐꓱ ꓶ ꓕꓽ ꓓꓵꓽ ꓙ꓾ ꓬꓰ-ꓢꓴ ꓐꓱ ꓶ ꓓꓵꓽ ꓙ꓾ ꓶꓼ ꓓꓳ ꓫꓱꓹ ꓓꓳ ꓐꓱ ꓶ ꓓꓵꓽ ꓙ꓿ ꓖꓳ ꓡꓱ ꓢꓲ ꓠꓬꓲ ꓡꓯꓼ ꓐꓳ ꓔꓶꓸ ꓓꓴ ꓑꓱꓸ ꓢꓲ ꓛꓳ ꓡꓯ ꓐꓯ꓾ ꓡꓯꓼ ꓐꓳ ꓔꓶꓸ ꓓꓴ ꓕꓲ ꓣꓳ ꓕꓲ ꓟ ꓑꓱꓸ ꓡꓯ ꓐꓯ ꓫꓵꓽ ꓟꓽ ꓥ ꓥ꓿ ꓮꓽ ꓠꓱ ꓟ ꓦꓬꓼ ꓠꓬꓲ ꓗꓪ꓾ ꓬꓰ-ꓢꓴ ꓦꓬꓼ ꓠꓬꓲ ꓗꓪ꓾ ꓣꓳ ꓟ ꓡꓰ ꓙꓲˍ ꓟ ꓦꓬꓼ ꓠꓬꓲ ꓗꓪ ꓡꓯꓼ ꓐꓳ ꓔꓶꓸ ꓓꓴ ꓑꓱꓸ ꓢꓴ ꓥ ꓔ ꓑꓳꓸ ꓠꓬ ꓫꓵꓻ ꓖꓴ ꓗꓪ ꓙꓰˍ ꓫꓵꓽ ꓥ ꓥ꓾ ꓕꓯꓼ ꓔꓶꓸ ꓖꓴ ꓗꓪ ꓙꓰˍ ꓫꓵꓽ꓿ ꓟꓽ ꓡꓲ ꓗꓷ ꓟꓽ ꓫꓵꓻ ꓟꓽ ꓗꓷ ꓡꓰ ꓡꓯꓼ ꓐꓳ ꓔꓶꓸ ꓓꓴ ꓑꓱꓸ ꓢꓲ ꓠꓬꓲ ꓡꓯꓼ ꓐꓳ ꓔꓶꓸ ꓓꓴ ꓞꓳꓹ ꓗꓷ ꓗꓸ ꓠꓯꓸ ꓖꓳ ꓕꓲ ꓔꓳꓸ ꓗꓪ ꓕꓯꓽ ꓢꓰꓼ ꓗꓷˍ ꓥꓳ꓿ ꓮꓽ ꓟ ꓟꓲ ꓫꓵꓻ ꓠ ꓗꓹ꓿ ꓬꓰ-ꓢꓴ ꓡꓰ ꓐꓯˍ ꓟ ꓠꓬ ꓫꓬꓹ ꓗꓪ ꓛꓲ ꓢꓯꓼ ꓟꓬ ꓔꓲ ꓢꓲ ꓠꓬꓲ ꓬꓰ-ꓢꓴ ꓔꓯ ꓛꓳ ꓡꓯ ꓕꓱ ꓡꓱ ꓐꓯ ꓫꓵꓽ ꓥ꓿ ꓚꓲ ꓛꓬ ꓢꓯꓼ ꓟꓬ ꓬꓰ-ꓢꓴ ꓡꓯ ꓔꓲ ꓖꓶ ꓡꓯ꓾ ꓟꓲ ꓠꓯ ꓗꓪ ꓙꓳˍ ꓟ ꓢꓯꓼ ꓟꓬ ꓕꓱ ꓕꓲ ꓟ ꓟ ꓬꓰ-ꓢꓴ ꓡꓯ ꓔꓲ ꓖꓶ ꓡꓯ꓿ ꓖꓳ ꓡꓱ ꓠꓬꓲ ꓬꓰ-ꓢꓴ ꓡꓰ ꓢꓯꓼ ꓟꓬ ꓬꓲ ꓫꓵꓼ ꓕꓲ ꓟ ꓖꓶˍ ꓥꓳ꓾ ꓕꓲ ꓞꓲꓼ ꓕꓲ ꓑ ꓟ ꓢꓯꓼ ꓟꓬ ꓖꓶˍ ꓥꓳ꓿ ꓚꓬꓴ ꓟꓶ ꓕꓯ ꓢꓯꓼ ꓟꓬ ꓖꓳ ꓟ ꓟꓶˍ ꓥꓳ꓿ ꓒꓲꓼ ꓬꓰ ꓟꓽ ꓓ ꓕꓱ ꓡꓱ ꓐꓯ ꓫꓵꓽ ꓥꓳ ꓥ꓿ ꓬꓰ-ꓢꓴ ꓔꓯ ꓛꓳ ꓢꓴ ꓐꓴ ꓠꓬ ꓢꓳ ꓤ ꓐꓴ ꓥ꓿ ꓬꓰ-ꓢꓴ ꓬꓲ ꓢꓳ ꓤ ꓐꓴ ꓥ꓿ ꓬꓰ-ꓢꓴ ꓮ ꓡꓲ ꓗꓪ ꓙꓰ ꓥ ꓟꓲ ꓬꓲ ꓪꓽ ꓙꓰ ꓢꓲ ꓠꓬꓲ ꓬꓰ-ꓢꓴ ꓡꓰ ꓮꓸ ꓫꓵ ꓟꓸ ꓖꓶˍ ꓟꓲ ꓢꓳ ꓔꓬ ꓫꓵꓽ ꓥ ꓥ꓿ ꓬꓰ-ꓢꓴ ꓡꓰ ꓟꓸ ꓖꓶˍ ꓟ ꓥ ꓔ ꓑꓳꓸ ꓶꓼ ꓓꓳ ꓫꓱꓹ ꓓꓳˍ ꓟꓲ ꓢꓳ ꓔꓬ꓾ ꓟꓬꓱꓽ ꓬꓰˍ ꓟ ꓟꓲ ꓢꓳ ꓔꓬ꓾ ꓓꓵꓽ ꓙꓽ ꓟꓶ ꓓꓴ ꓟꓬꓱꓽ ꓬꓰˍ ꓟ ꓟꓲ ꓢꓳ ꓔꓬ꓾ ꓬꓰ-ꓢꓴ ꓡꓰ ꓝꓲ ꓩꓴ ꓗꓷˍ ꓟ ꓟꓬꓱꓽ ꓮꓽ ꓙꓵˍ ꓟꓲ ꓬꓲ ꓪꓽ ꓛꓳ ꓬꓰ ꓔꓬ꓾ ꓠꓸ ꓑꓳ ꓗꓪ ꓠ ꓠꓹ ꓠꓲꓹ ꓟ ꓗꓪ ꓓꓵꓽ ꓙꓽ ꓡꓯꓼ ꓒꓯꓹ ꓡꓰ ꓬꓰ ꓢꓴ ꓬꓲ ꓪꓽ ꓠꓬ ꓕꓱ ꓡꓱ ꓬꓰ ꓔꓬ ꓫꓵꓽ ꓥ ꓥ꓿ ꓮ ꓕꓯ ꓛꓳ ꓢꓳ ꓢꓴ ꓕꓱ ꓟ ꓠꓬ ꓬꓰ-ꓢꓴ ꓡꓰ ꓙꓳ ꓫꓵꓽ ꓟꓽ ꓥ꓿ ꓒ-ꓡꓲ-ꓢꓷ ꓐꓴˍ ꓟꓲ ꓛꓳ ꓢꓳ ꓢꓴ ꓙꓳ꓾ ꓒ-ꓡꓲ-ꓢꓷ ꓐꓴ ꓔꓯ ꓢꓳ ꓢꓴ ꓢꓳ ꓤ ꓖꓳ ꓡꓱ ꓙꓳ꓿ ꓬꓳ-ꓦ ꓗꓴ ꓓꓵ ꓔꓲꓹ ꓒ ꓬꓳ-ꓦ ꓔꓯ ꓛꓳ ꓢꓴ ꓢꓳ ꓤ ꓟꓲ ꓖꓳ ꓡꓱ ꓙꓳ꓿ ꓬꓰ-ꓢꓴ ꓔꓯ ꓛꓳ ꓢꓴˍ ꓟꓲ ꓖꓳ ꓡꓱ ꓙꓳ꓿ ꓣꓳ ꓠꓬ 12 ꓣꓳ ꓗꓪ ꓟ ꓟꓽ ꓥ ꓐꓯˍ ꓟꓲ ꓠꓬꓲꓸ ꓠꓬꓲ ꓣꓳ ꓔꓯ ꓗꓪ ꓔꓬ ꓢꓴ ꓮꓽ ꓙꓵˍ ꓟꓲ ꓬꓰ-ꓢꓴ ꓔꓯ ꓛꓳ ꓢꓴˍ ꓡꓰ ꓥꓳ꓿ ꓟ-ꓘꓳ ꓕꓳ ꓶ 2 ꓕꓱ 18 ꓝꓲꓸ ꓗꓪ ꓕꓱ ꓡꓱ ꓐꓯ ꓔ ꓥ꓿ ꓬꓳ-ꓦ ꓔꓯ ꓛꓳ ꓢꓳ ꓢꓴ ꓐꓴˍ ꓐꓰ ꓒ-ꓡꓲ-ꓢꓷ ꓐꓴ ꓠꓬ ꓜꓽ ꓓꓴ ꓚꓲꓸ ꓔꓬ ꓡꓳ꓿ ꓖꓳ ꓕꓯ ꓬꓲ ꓪꓽ ꓠꓬ ꓬꓰ-ꓢꓴ ꓔꓯ ꓡ ꓢꓲ ꓬꓳ-ꓦ ꓔꓯ ꓛꓳ ꓢꓳ ꓢꓴ ꓐꓴˍ ꓐꓰ ꓒ-ꓡꓲ-ꓢꓷ ꓐꓴ ꓔꓯ ꓛꓳ ꓢꓳ ꓢꓴ ꓐꓴ ꓠꓬ ꓜꓽ ꓓꓴ ꓚꓲꓸˍ ꓡꓳ꓿ ꓠꓴ ꓔꓯ ꓛꓳ ꓢꓳ ꓢꓴ ꓐꓴ ꓠꓬ ꓮꓸ ꓫꓵ ꓪꓴꓸ ꓠꓬꓲ ꓜꓽ ꓓꓴ ꓟꓽ ꓚꓲꓸˍ ꓡ ꓖꓳ ꓡꓱ ꓠ ꓠꓬꓲˍ ꓡꓳ꓿ ꓬꓰ-ꓢꓴ ꓐꓰ ꓕꓲ ꓪꓺꓼ ꓔꓬ ꓢꓲ ꓬꓰ-ꓢꓴ ꓔꓯ ꓛꓳ ꓔꓬ ꓢꓴ ꓕꓲ ꓜꓴꓻ ꓟ ꓠꓬ ꓜꓽ ꓓꓴ ꓟꓽ ꓚꓲꓸ꓿ ꓮꓸ ꓫꓵ ꓖꓶ ꓡ ꓟꓲ ꓜꓽ ꓔꓬ ꓫꓵ꓿ ꓖꓪ ꓡꓰ ꓟꓲ ꓒ-ꓡꓲ-ꓢꓷ ꓐꓰ ꓟꓲ ꓜꓽ ꓓꓴ ꓚꓲꓸ꓾ ꓬꓲ ꓪꓽ ꓔꓯ ꓛꓳ ꓢꓴˍ ꓟꓲ ꓜꓽ ꓓꓴ ꓚꓲꓸ꓾ ꓬꓳ-ꓦ ꓔꓯ ꓛꓳ ꓢꓴˍ ꓟꓲ ꓜꓽ ꓓꓴ ꓚꓲꓸ꓾ ꓬꓳ-ꓦˍ ꓟꓲ ꓜꓽ ꓓꓴ ꓚꓲꓸ꓾ ꓕꓱ ꓡꓱ ꓬꓰˍ ꓥ꓿ ꓖꓳ ꓡꓱ ꓟꓲ ꓬꓰ-ꓢꓴ ꓡꓰ ꓐꓯ ꓠꓬ ꓥꓪ ꓔꓯ ꓛꓳ ꓢꓴ ꓢꓴ ꓐꓴ ꓠꓬ ꓮ ꓟꓶ ꓠꓬ ꓟꓽ ꓚꓲꓸ ꓔꓬ꓿ ꓖꓳ ꓡꓱ ꓟꓲ ꓬꓰ-ꓢꓴ ꓟꓴꓽ ꓗꓪ ꓓꓯ ꓙꓰ ꓕꓯ ꓬꓰ-ꓢꓴ ꓔꓯ ꓛꓳ ꓢꓴ ꓢꓴˍ ꓟꓲ ꓜꓽ ꓓꓴ ꓚꓲꓸˍ ꓥꓳ ꓐꓰ ꓬꓰ-ꓢꓴ ꓡꓰ ꓕꓱ ꓡꓱ ꓐꓯ ꓔ ꓥ ꓥ꓿ ꓖꓳ ꓡꓱ ꓠꓬꓲ ꓬꓰ-ꓢꓴ ꓠꓬ 12 ꓣꓳ ꓔꓯ ꓟꓸ ꓖꓶˍ ꓟ ꓡꓰ ꓟꓽ ꓞꓲ꓾ ꓠꓬꓲꓸ ꓠꓬꓲ ꓣꓳ ꓔꓯˍ ꓟꓲ 12 ꓣꓳ ꓔꓯ ꓟꓸ ꓖꓶ ꓔ ꓟ ꓟꓸ ꓟꓲ꓾ ꓬꓲ ꓪꓽ ꓡꓰ ꓐꓳ ꓔ ꓟ ꓟꓸ ꓟꓲ ꓕꓱ ꓟ ꓔꓯ ꓣꓳ ꓢꓳ ꓔꓬ ꓥ꓿ ꓬꓰ-ꓢꓴ ꓔꓯ ꓢꓳ ꓢꓴ ꓥꓳ꓿ ꓬꓰ-ꓢꓴ ꓡꓰ ꓐꓯˍ ꓟ ꓟꓸ ꓟꓲ ꓕꓱ ꓟ ꓣꓳ ꓢꓳ ꓢꓲ ꓢꓴ ꓔꓯˍ ꓟꓲ ꓟꓸ ꓖꓶ ꓔꓬ ꓟ ꓥ ꓡꓳ꓿ ꓖꓳ ꓡꓱ ꓠꓬꓲ ꓛꓳ ꓢꓳ ꓢꓴ ꓐꓯˍ ꓟ ꓕꓱ ꓟ ꓠꓬ ꓮꓽ ꓘꓶꓸ ꓐꓯ ꓜꓳꓽ ꓥ꓿ ꓡꓴꓽ ꓟꓲꓽ ꓥꓳꓽ ꓗꓪ ꓐꓯ ꓡꓯꓸ ꓔꓯ ꓟꓽ ꓐꓲ ꓜꓲꓼ꓾ ꓕꓯ ꓥꓳꓽ ꓗꓪ ꓐꓯ ꓡꓯꓸ ꓔꓯ ꓟꓽ ꓐꓲ ꓜꓲꓼ꓾ ꓕꓲ ꓘꓶꓽ ꓕꓱ ꓡꓱ ꓐꓯ ꓟꓽ ꓠꓸ ꓫꓵ꓿ ꓣꓳ ꓡꓲ ꓢꓴ ꓥꓳꓽ ꓗꓪ ꓕꓱ ꓕꓲ ꓘꓶꓽ ꓟ ꓠꓬ ꓛꓳ ꓢꓳ ꓢꓴ ꓐꓯ ꓕꓯ ꓠꓬ ꓛꓳ ꓡꓲ ꓛꓳ ꓢꓳ ꓡꓲ ꓢꓳ ꓕꓲ ꓘꓶꓽ ꓗꓪ ꓕꓱ ꓡꓱ ꓐꓯ ꓠꓸ ꓥ ꓥ꓿ ꓕꓱ ꓕꓲ ꓘꓶꓽ ꓟ ꓮꓽ ꓘꓶꓸ ꓐꓯ ꓜꓳꓽ ꓥ꓾ ꓮꓽ ꓘꓶꓸ ꓜꓳꓽ ꓥ꓾ ꓚꓲ ꓥꓳꓽ ꓔꓯˍ ꓟꓲ ꓧꓪꓽˍ ꓥ꓾ ꓮꓸ ꓫꓵ ꓥꓳꓽ ꓔꓯˍ ꓟꓲ ꓧꓪꓽˍ ꓥ꓾ ꓟꓸ ꓟꓲ ꓗꓪ ꓙꓳˍ ꓟ ꓕꓲ ꓘꓶꓽ ꓥꓳ꓿ ꓖꓪ ꓡꓱ ꓟꓲ ꓣꓳ ꓡꓲ ꓢꓴ ꓐꓴ ꓠꓬ ꓧꓶꓸ ꓕꓯ ꓛꓳꓽ ꓒꓯꓹ ꓐꓯ ꓕꓲ ꓘꓶꓽ ꓟ ꓗꓷ ꓖꓶ ꓡꓯ꓿ ꓖꓳ ꓟ ꓠꓵˍ ꓥ ꓔꓲ ꓐꓯ ꓔꓬ ꓫꓵ꓿ ꓖꓳ ꓡꓱ ꓟꓸ ꓟꓲ ꓗꓪ ꓡꓳꓸ ꓠꓬꓲ ꓔꓯ ꓖꓳ ꓟ ꓟꓽ ꓧꓳꓽ ꓔ ꓟ ꓔꓯ ꓣꓳ ꓡꓳꓸ ꓟꓴˍ ꓡꓳ꓿ ꓬꓰ-ꓢꓴ ꓔꓯ ꓛꓳ ꓢꓴ ꓐꓴ ꓡꓰ ꓬꓰ-ꓢꓴ ꓔꓯ ꓡꓰ ꓐꓯˍ ꓥ ꓐꓯ ꓔꓯ ꓣ-ꓐꓯ ꓕꓱ ꓡꓱ ꓐꓯˍ ꓫꓵ꓿ ꓕꓲ ꓐꓱ ꓠꓬ ꓣ-ꓐꓲ ꓗꓷ ꓔꓲ ꓐꓯ ꓔꓬ ꓥꓳ ꓥ꓾ ꓣ-ꓐꓯ ꓐꓯ ꓫꓵ ꓥ ꓥ꓾ ꓣ-ꓐꓯ ꓐꓯˍ ꓟ ꓠꓬ ꓟꓸ ꓒ ꓐꓯ ꓫꓵ꓿ ꓬꓰ-ꓢꓴ ꓠꓬ ꓟꓸ ꓒ꓾ ꓬꓲ ꓔꓯ ꓛꓳ ꓢꓴ ꓐꓴ ꓠꓬ ꓢꓳ ꓤ꓿ ꓖꓳ ꓡꓱ ꓠꓬꓲ ꓬꓰ-ꓢꓴ ꓡꓰ ꓮꓸ ꓫꓵ ꓟꓸ ꓖꓶ ꓔ ꓠꓬꓲ ꓖꓳ ꓫꓵ ꓢꓳ꓿ ꓖꓳ ꓡꓱ ꓢꓲ ꓖꓳ ꓕꓲ ꓫꓵꓽ ꓟ ꓟꓸ ꓖꓶ꓿ ꓟꓲ ꓡꓲ ꓐꓷˍ ꓠꓬ ꓓꓵꓽ ꓙ ꓛꓲ ꓡ ꓠꓹ ꓟ ꓪꓴ-ꓢ ꓡꓰ ꓬꓲ ꓦ ꓢꓲꓽ ꓫꓬ ꓟ ꓦ ꓣꓳ ꓔꓯ ꓖꓶ ꓔ꓿ ꓢꓲꓽ ꓫꓬ ꓟ ꓦ ꓡꓰ ꓬꓰ-ꓢꓴ ꓡꓰ ꓟꓸ ꓖꓶ ꓗꓷ ꓟ ꓔꓯ ꓓꓵꓽ ꓙ ꓛꓲ ꓡ ꓠꓹ ꓟ ꓣꓳ ꓔꓯ ꓟꓸ ꓖꓶˍ ꓥꓳ ꓕꓱ ꓡꓱ ꓐꓯ ꓫꓵ꓿ ꓖꓳ ꓡꓱ ꓠꓬꓲ ꓬꓰ-ꓢꓴ ꓡꓰ꓾ ꓬꓰ-ꓢꓴ ꓠꓬ ꓪꓴ-ꓢ ꓡꓰ ꓮ ꓡꓲ ꓐꓯ ꓠꓬ ꓖꓳ ꓡꓱ ꓟꓸ ꓖꓶ ꓔ꓿ ꓣꓳˍ ꓟꓲ ꓬꓰ-ꓢꓴ ꓡꓰ ꓮ ꓡꓲ ꓐꓯ ꓠꓬ ꓖꓳ ꓡꓱ ꓟꓸ ꓖꓶ ꓠ ꓗꓹ꓿ ꓣꓳ ꓚꓲ ꓛꓬ ꓓꓵꓽ ꓙ ꓚꓱꓹ ꓢꓴ ꓔꓯ ꓟꓸ ꓓꓴ ꓟꓽ ꓥ꓿ ꓣꓳ ꓓꓵꓽ ꓙ ꓟ ꓡꓰ ꓒꓶꓻ ꓢꓲˍ ꓟꓲ ꓟꓸ ꓖꓶ ꓓꓴ ꓟꓽ ꓥ꓿ ꓶꓼ ꓓꓳ ꓫꓱꓹ ꓓꓳ ꓠꓬ ꓡ ꓞꓳ ꓓꓵꓽ ꓙ ꓚꓱꓹ ꓟꓽ ꓥ꓿ ꓪꓴ-ꓢ ꓗꓪ ꓐꓰ ꓡꓻ ꓟ ꓐꓯ ꓘꓶ꓿ ꓬꓰ-ꓢꓴ ꓡꓰ ꓮ ꓡꓲ ꓟꓸ ꓠꓬ ꓣꓳˍ ꓟꓲ ꓖꓳ ꓟ ꓔꓯ ꓛꓳ ꓢꓲ ꓟꓸ ꓠ ꓗꓹ ꓥ꓿ ꓖꓳ ꓡꓱ ꓠꓬꓲ ꓣꓳ ꓖꓳ ꓟ ꓔꓯ ꓢꓷꓸ ꓠ ꓗꓹ꓿ ꓬꓰ-ꓢꓴ ꓔꓯ ꓛꓳ ꓢꓴ ꓐꓴˍ ꓟꓲ ꓢ ꓘꓳꓼ ꓕꓲ ꓐꓶꓽ ꓕꓱ ꓡꓱ ꓢꓳ ꓗꓷꓳ꓿ ꓠꓬꓲꓸ ꓠꓬꓲ ꓣꓳ ꓐꓴˍ ꓟꓲ ꓟꓸ ꓟꓲ ꓢꓳ ꓢꓲ ꓠꓬꓲ ꓟꓸ ꓠ ꓗꓹ ꓥ꓿ ꓟꓽ ꓢꓳ ꓢꓳ ꓟꓸ ꓔꓬ ꓢꓴˍ ꓟꓲ ꓮꓽ ꓘꓶꓸ ꓙꓳ ꓥ꓿ ꓮ ꓡꓲ ꓓꓵꓽ ꓙ ꓮ ꓡꓲ ꓟꓸ ꓔꓬ ꓢꓴ ꓡꓰ ꓐꓯ ꓔꓬ ꓟ ꓜꓳꓽ ꓟꓽ ꓜꓳ ꓡꓰ ꓟꓽ ꓟꓲ ꓠꓬꓲ ꓮ ꓡꓲ ꓐꓯ ꓠꓬ ꓖꓳ ꓡꓱ ꓐꓯ ꓙꓰ ꓢꓲ ꓠꓬꓲ ꓜꓳꓽ ꓟꓽ ꓜꓳ ꓡꓰ ꓕꓱ ꓡꓱ ꓟꓸ ꓔꓬ ꓫꓵꓽ ꓡ ꓞꓳ ꓡꓰ ꓮꓽ ꓘꓶꓸ ꓙꓳ ꓥ꓿ ꓬꓴ-ꓕꓴ ꓗꓪ ꓟꓸ ꓔꓬ ꓫꓵ꓾ ꓩꓯ-ꓢꓲ-ꓐꓴ ꓗꓪ ꓟꓸ ꓔꓬ ꓫꓵ꓾ ꓮꓸ ꓫꓵ ꓐꓯ ꓖꓴ ꓟꓽ ꓓ꓿ ꓖꓳ ꓡꓱ ꓟꓲ ꓟꓸ ꓒ ꓟꓬꓹ ꓕꓽ ꓬꓰ ꓐꓰ ꓕꓱ ꓡꓱ ꓐꓯ ꓔ ꓥ꓿ ꓟꓸ ꓟꓲ ꓗꓪ ꓥ ꓬꓰ-ꓢꓴ ꓬꓲ ꓠꓬꓲ ꓤ ꓬ-ꓗꓴ ꓡꓰ ꓖꓳ ꓡꓱ ꓐꓯ ꓫꓵ꓿ ꓟꓸ ꓟꓲ ꓗꓪ ꓙꓳˍ ꓟ ꓟꓸ ꓠ ꓗꓹ ꓟ ꓑꓶꓸ ꓓꓴ꓾ ꓟꓸ ꓟꓲ ꓗꓪ ꓙꓳˍ ꓟ ꓟꓽ ꓢꓷꓸ ꓢꓷꓸ꓾ ꓬꓰ-ꓢꓴ ꓡꓰ ꓟꓸ ꓖꓶ ꓔ ꓟ ꓟꓽ ꓢꓷꓸ ꓢꓷꓸ꓾ ꓮꓽ ꓔꓳ ꓔꓳ ꓮ ꓡꓲ ꓓꓵꓽ ꓙꓽ ꓡꓰ ꓕꓽ ꓟꓸ ꓕꓱ ꓡꓱ ꓐꓯˍ ꓟ ꓥ ꓡꓳ꓿ ꓖꓳ ꓡꓱ ꓠꓬꓲ ꓬꓰ-ꓢꓴ ꓔꓯ ꓛꓳ ꓢꓳ ꓢꓴ ꓐꓴ ꓠꓬ ꓟ-ꓕꓲ-ꓕꓳ 10 ꓕꓱ 1 ꓝꓲ ꓪ ꓡꓳꓸ ꓠꓬꓲ ꓕꓯ ꓢꓳ ꓗꓷ ꓗꓸ ꓠꓯ ꓟꓬꓱꓽˍ ꓟꓲ ꓬꓰ ꓢꓳ ꓝꓲˍ ꓫꓵ꓿ ꓝꓲ ꓩꓴ ꓗꓷ ꓫꓵꓽ ꓪ ꓔꓯ ꓝꓲ ꓩꓴ ꓗꓷ ꓢꓲ ꓠꓬꓲ ꓕꓲ ꓘꓹ ꓕꓲ ꓘꓹ ꓗꓪ ꓙꓰ ꓢꓲ ꓠꓬꓲ ꓶꓼ ꓓꓳ ꓫꓱꓹ ꓓꓳ ꓟꓸ ꓬꓰ ꓝꓲˍ ꓥ꓿ ꓟꓸ ꓬꓰ ꓝꓲˍ ꓟ ꓖꓳ ꓕꓲ ꓧꓳꓽ ꓔꓯ ꓠꓬ ꓠꓲꓽ ꓖꓼ ꓓꓳ ꓖꓶ ꓕꓱ ꓡꓱ ꓐꓯˍ ꓥ꓿ ꓠꓻ ꓫꓬꓹ ꓖꓶ ꓫꓵꓻ ꓢꓴ ꓔꓯ ꓢꓯꓸ ꓡ ꓝꓲ ꓐꓯˍ ꓟ ꓕꓵꓼ ꓪ ꓕꓱ ꓡꓱ ꓖꓶ ꓢꓲ ꓠꓬꓲ ꓝꓲ ꓩꓴ ꓗꓷˍ ꓥ꓿ 12 ꓣꓳ ꓔꓯ ꓟ ꓬꓰ-ꓢꓴ ꓔꓯ ꓢꓳ ꓔꓯ ꓢꓳ ꓗꓷ ꓗꓸ ꓠꓯ ꓬꓰ-ꓢꓴ ꓡꓰ ꓬꓰˍ ꓟ ꓟꓬꓱꓽ ꓬꓰ ꓠꓽ ꓟ ꓬꓲ ꓪꓽ ꓔꓯ ꓕꓱ ꓡꓱ ꓝꓲ ꓩꓴ ꓗꓷˍ ꓥ꓿ ꓟ-ꓕꓲ-ꓕꓳ 10 ꓕꓱ 5 ꓝꓲ ꓗꓪ ꓐꓰ 10 ꓝꓲ ꓗꓪ ꓕꓱ ꓡꓱ ꓐꓯˍ ꓥ꓿ ꓬꓰ-ꓢꓴ ꓡꓰ ꓕꓱ 12 ꓣꓳ ꓔꓯ ꓝꓲ ꓩꓴ ꓗꓷ ꓢꓲ ꓬꓲ ꓪꓽ ꓔꓯ ꓕꓱ ꓡꓱ ꓕꓵꓼ ꓪ ꓖꓶˍ ꓡꓳ꓿ ꓐꓶꓽ ꓞꓳ ꓙ ꓖꓴ ꓗꓪ ꓕꓽ ꓙꓰ꓾ ꓢ-ꓟ-ꓡꓲ ꓡ ꓞꓳ ꓡꓳ ꓒꓱ ꓗꓪˍ ꓟꓲ ꓕꓽ ꓓꓵꓽ ꓡꓰ꓿ ꓬꓲ-ꓢꓷ-ꓡꓰ ꓕꓲ ꓦꓲ ꓗꓪ ꓒꓲꓼ ꓬꓰ ꓟ ꓮ ꓣꓳ ꓔꓯ ꓧꓪꓽ ꓙꓰ ꓓꓴ꓿ ꓖꓳ ꓡꓱ ꓢꓲ ꓠꓴ ꓪꓽ ꓙꓰˍ ꓕꓯ ꓟꓴꓽ ꓗꓪ ꓗꓴꓷꓼ ꓠꓶꓽ ꓡꓳ ꓐꓰ ꓚ ꓟꓸ ꓖꓶ꓾ ꓠꓻ ꓢꓴ ꓔꓯ ꓫꓬꓹ ꓖꓶ꓾ ꓫꓵꓻ ꓢꓴ ꓔꓯ ꓢꓯꓸ ꓡ ꓝꓲ꓾ ꓕ ꓟ ꓩꓴ ꓓꓰ ꓢꓴ ꓔꓯ ꓫꓬꓹ ꓖꓶ꓾ ꓠꓲꓽ ꓖꓼ ꓓꓳ ꓗꓷ꓾ ꓬꓲ ꓒꓵꓽ ꓟꓽ ꓧꓪ ꓧꓪ ꓠꓴ ꓪꓽ ꓟꓶˍ ꓟ ꓢꓴ ꓔꓯ ꓟꓲ ꓬꓲ ꓒꓵꓽ ꓟꓽ ꓧꓪ ꓧꓪ ꓖꓶ꓿ ꓙꓽ ꓧꓶꓹ ꓗꓪ ꓠꓴ ꓪꓽ ꓙꓽ ꓧꓶꓹ ꓗꓪ ꓒꓴ ꓕꓽ ꓗꓷ ꓔ꓾ ꓛꓲ ꓠꓲ ꓬꓲ ꓜꓰꓻ ꓕꓽ ꓔꓯꓹ ꓔ꓾ ꓙꓽ ꓥꓳꓽˍ ꓟꓲ ꓕꓽ ꓔꓯꓹ ꓔ꓾ ꓟꓬꓱꓽ ꓬꓰ ꓢꓴ ꓠꓬ ꓜꓽ ꓒꓵꓽˍ ꓡꓳ꓿ ꓮ ꓡꓲ ꓕꓲ ꓦꓲ ꓗꓪ ꓓꓵꓽ ꓬꓰ ꓠꓬ ꓖꓳ ꓕꓲ ꓦꓲ ꓗꓪ ꓔꓬ ꓢꓲ ꓠꓬꓲ ꓜꓽ꓾ ꓮꓸ ꓫꓵ ꓖꓶ ꓡ ꓟꓲ ꓜꓽ ꓕꓱ ꓡꓱ ꓐꓯ ꓔ ꓥ ꓥ꓿ ꓪꓴꓸ ꓡꓰ ꓠꓬꓲ ꓬꓰ-ꓢꓴ ꓔꓯ ꓢꓳ ꓗꓷ ꓗꓸ ꓠꓯꓸ ꓢꓲˍ ꓡꓰ ꓟꓬꓱꓽ ꓬꓰ ꓢꓳ ꓙꓰˍ ꓥ꓿ ꓠꓬꓲꓸ ꓠꓬꓲ ꓣꓳ ꓐꓴ ꓠꓬ ꓬꓰ-ꓢꓴ ꓔꓯ ꓟꓽ ꓢꓳ ꓔ ꓠꓬꓲ ꓫꓵꓻ ꓢꓴ ꓔꓯ ꓢꓯꓸ ꓡ ꓝꓲ ꓟꓽ ꓗꓴꓸ ꓥ꓿ ꓕ ꓟ ꓩꓴ ꓓꓰ ꓢꓴ ꓔꓯ ꓣꓳ ꓓꓻ ꓡꓰ ꓝꓲ ꓟꓽ ꓗꓴꓸ꓿ ꓖꓳ ꓡꓱ ꓥ ꓟꓲ ꓬꓰ-ꓢꓴ ꓟꓬꓱ ꓗꓪ ꓐꓰ ꓶꓼ ꓓꓰꓽˍ ꓕꓯ ꓬꓰ-ꓢꓴ ꓡꓰ ꓓꓽ ꓔꓳꓹ ꓖꓶ ꓡ ꓢꓲ ꓠꓬꓲ ꓠꓻ ꓫꓬꓹ ꓒ ꓐꓴ ꓫꓬꓹ ꓟꓽ ꓐ ꓡ ꓟ ꓬꓲ ꓠ ꓓꓻ ꓡꓰ ꓟ ꓣꓳ ꓗꓳ ꓡꓳ ꓗꓪ ꓕꓱ ꓡꓱ ꓙꓳˍ ꓡꓳ꓿ ꓮ ꓡꓲ ꓐꓯ ꓠꓬ ꓬꓰ-ꓢꓴ ꓔꓯ ꓣꓳ ꓢꓪꓸ ꓠꓬ ꓬꓰ-ꓢꓴ ꓬꓲ ꓪꓽ ꓠꓬꓲˍ ꓟ ꓟꓲ ꓣꓳ ꓔꓯ ꓛꓳ ꓞꓹ ꓥꓳ꓿ ꓬꓳ-ꓦ ꓕꓳ ꓶ 21 ꓕꓱ 14 ꓝꓲꓸ ꓗꓪ ꓬꓰ-ꓢꓴ ꓫꓵꓻ ꓢꓲ ꓢꓯꓸ ꓡ ꓗꓸ ꓠꓯ ꓕꓱ ꓡꓱ ꓐꓯˍ ꓥ꓿ ꓕꓱ ꓟ ꓠꓬ ꓬꓰ-ꓢꓴ ꓫꓵꓻ ꓗꓪ ꓐꓰ ꓢꓯꓸ ꓡ ꓗꓸ ꓠꓯ ꓛꓳ ꓢꓳ ꓢꓴ ꓐꓴ ꓔꓯ ꓬꓲ ꓗꓴ ꓓꓵꓽ ꓟꓳꓸ ꓖꓶˍ ꓟ ꓢ ꓧꓪꓹ ꓕꓲ ꓧꓪꓹ ꓥ ꓡꓳ꓿ ꓕꓱ ꓬꓰ-ꓢꓴ ꓠꓬ ꓬꓲ ꓪꓽ ꓔꓯ ꓟꓸ ꓖꓶ ꓗꓷ ꓟ ꓡꓰ ꓟꓽ ꓞꓲ꓾ ꓟꓬꓱꓽ ꓬꓰ ꓢꓴ ꓝꓲˍ ꓟ ꓡꓰ ꓟꓽ ꓞꓲ꓾ ꓫꓵꓻ ꓢꓲ ꓢꓯꓸ ꓡ ꓗꓸ ꓠꓯꓸ ꓟꓲ ꓣꓳ ꓥ ꓟꓲ ꓬꓰ-ꓢꓴ ꓔꓯ ꓛꓳ ꓢꓴ ꓐꓴ ꓠꓬ ꓫꓵꓻ ꓢꓲ ꓢꓯꓸ ꓡ ꓥꓳ ꓐꓯˍ ꓟ ꓬꓲ ꓗꓸ ꓚꓵ ꓟꓳꓸ ꓖꓶ ꓠꓹ ꓟ ꓬꓰ-ꓢꓴ ꓢꓯꓸ ꓡ ꓟ ꓢ ꓧꓪꓹ ꓕꓲ ꓧꓪꓹ ꓟ ꓟꓳꓸ ꓖꓶˍ ꓥ ꓓꓴ꓿ ꓬꓲ ꓣꓳ ꓔꓯ ꓟꓳꓸ ꓖꓶˍ ꓟ ꓙꓳ꓾ ꓬꓲ ꓜꓴꓻ ꓔꓯ ꓟꓳꓸ ꓖꓶˍ ꓟ ꓙꓳ ꓥ꓿ ꓕꓱ ꓡꓱ ꓮꓽ ꓟꓬꓹ ꓧꓪ ꓟꓳꓸ ꓖꓶ ꓗꓷꓳ꓿ ꓟꓽ ꓦ ꓡꓱ ꓢꓴ ꓔꓯ ꓟꓽ ꓟꓳꓸ ꓖꓶ꓾ ꓬꓰ-ꓢꓴ ꓔꓯ ꓛꓳ ꓢꓴ ꓟꓽ ꓥ ꓢꓴ ꓔꓯ ꓟꓽ ꓟꓳꓸ ꓖꓶ꓿ ꓛꓳ ꓢꓴ ꓐꓴ ꓔꓯ ꓡꓰ ꓟꓸ ꓖꓶˍ꓿ ꓮ ꓡꓲ ꓐꓯ ꓠꓬ ꓛꓳ ꓢꓴ ꓐꓴˍ ꓡꓰ ꓫꓵꓻ ꓢꓲ ꓢꓯꓸ ꓡ ꓕꓯ ꓬꓰ-ꓢꓴˍ ꓡꓰ ꓐꓰ ꓑꓶꓸ ꓡꓰ ꓠ ꓗꓹ ꓥ꓾ ꓬꓰ-ꓢꓴˍ ꓡꓰ ꓐꓰ ꓟꓴꓽ ꓗꓪ ꓓꓯ ꓙꓰ ꓠ ꓗꓹ ꓥ꓿ ꓟꓽ ꓦ ꓡꓱ ꓢꓴ ꓠꓬ ꓟꓴꓽ ꓗꓪ ꓗꓪ ꓟꓽ ꓓꓯ ꓙꓰ꓾ ꓬꓰ-ꓢꓴ ꓔꓯ ꓟꓽ ꓛꓳ ꓢꓴˍ ꓟꓲ ꓟꓽ ꓓꓯ ꓙꓰ ꓬꓲ ꓥ꓿ ꓝꓲ ꓓꓴ ꓕꓳ ꓶ 1 ꓕꓱ 3 ꓝꓲ ꓗꓪ ꓕꓱ ꓡꓱ ꓐꓯˍ ꓥ꓿ ꓬꓲ ꓫꓸ ꓙꓵ ꓢꓲ ꓫꓵꓻ ꓗꓪ ꓐꓰ ꓢꓯꓸ ꓬꓲꓼ ꓡ ꓗꓸ ꓠꓯꓸ 40 ꓠꓬꓲ ꓟ ꓠꓯꓸꓼ ꓗꓪ ꓬꓲ ꓔꓯ ꓛꓳ ꓢꓴ ꓢꓴ ꓐꓴ ꓔꓯ ꓗꓸ ꓚꓵ ꓙꓳ ꓙꓳˍ ꓡꓰ ꓮꓽ ꓟꓬꓹ ꓧꓪ ꓬꓲ ꓢꓯꓸ ꓬꓲꓼ ꓡ ꓟ ꓖꓳ ꓓꓱ ꓟꓳꓸ ꓖꓶ ꓢꓲ ꓟꓴꓽ ꓗꓪ ꓗꓴꓷꓼ ꓟꓸ ꓟꓲ ꓟꓸ ꓖꓶˍ ꓡꓳ꓿ ꓖꓳ ꓓꓱ ꓟꓳꓸ ꓖꓶˍ ꓟ ꓡꓰ ꓟꓽ ꓞꓲ꓾ ꓟꓸ ꓖꓶˍ ꓟ ꓡꓰ ꓟꓽ ꓞꓲ꓾ ꓟꓴꓽ ꓗꓪ ꓗꓴꓷꓼ ꓟꓸ ꓟꓲˍ ꓟꓲ ꓟꓸ ꓖꓶˍ ꓥ ꓓꓴ꓿ ꓣꓳ ꓫꓵꓻ ꓢꓲ ꓢꓯꓸ ꓡ ꓗꓸ ꓠꓯꓸ ꓮ ꓡꓲ ꓫꓵꓽ ꓗꓴꓷꓼ ꓗꓪ ꓔꓬ ꓠ ꓗꓹ꓾ ꓮ ꓡꓲ ꓫꓵꓽ ꓗꓴꓷꓼ ꓠꓬ ꓣꓳ ꓐꓱ ꓶ ꓪꓴ-ꓢ ꓡꓰ ꓙꓽ ꓖꓶ ꓔ ꓐꓯˍ ꓟ ꓟꓸ ꓟꓲ꓾ ꓟꓴꓽ ꓗꓪ ꓗꓴꓷꓼ ꓟꓸ ꓟꓲ ꓟꓸ ꓖꓶˍ ꓥ ꓓꓴ꓿ ꓛꓳ ꓢꓴ ꓢꓴ ꓐꓴ ꓔꓯ ꓥ ꓬꓲ ꓪꓴꓸ ꓦ ꓡꓱ ꓢꓴ ꓐꓴ 50 ꓠꓬꓲ ꓗꓸ ꓠꓯꓸ ꓥ ꓬꓰ-ꓢꓴ ꓟꓴꓽ ꓗꓪ ꓓꓯ ꓙꓰ ꓗꓸ ꓠꓯꓸ 10 ꓠꓬꓲ ꓕꓯ ꓢꓲꓽ ꓫꓬ ꓟ ꓦ ꓬꓯꓼ ꓡ ꓗꓸ ꓠꓯꓸ ꓘꓴ ꓜꓲ ꓞꓳ ꓕꓱ ꓟ ꓓꓳ ꓡ ꓕꓯ ꓘꓴ ꓜꓲ ꓞꓳ ꓗꓪ ꓟ ꓔꓬ ꓟ ꓡ ꓞꓳ ꓬꓰ-ꓢꓴ ꓔꓯ ꓙꓲ ꓗꓷ ꓢꓴ ꓐꓴ ꓔꓯ ꓠꓬ ꓢꓲ ꓤ ꓕꓱ ꓡꓱ ꓘꓴˍ ꓥ ꓥ ꓝꓲ ꓓꓴ ꓕꓳ ꓶ ꓗꓪ꓿ ꓖꓳ ꓡꓱ ꓕꓯ ꓚꓰ ꓥꓳꓽ ꓗꓪ ꓠꓬ ꓟ-ꓓꓯ-ꓕꓯ ꓐꓯˍ ꓟ ꓕꓱ ꓕꓲ ꓘꓶꓽ ꓥꓳ꓾ ꓓꓲ-ꓢꓯꓸ-ꓑꓳ ꓐꓯˍ ꓟ ꓕꓱ ꓕꓲ ꓘꓶꓽ ꓥꓳ꓿ ꓖꓳ ꓡꓱ ꓟꓲ ꓣꓳ ꓥꓳꓽ ꓗꓪ ꓢꓲ ꓤ ꓐꓴ ꓕꓱ ꓡꓱ ꓡꓶ ꓖꓶ ꓔ ꓥ꓿ ꓖꓳ ꓡꓱ ꓟꓲ ꓜꓳꓽˍ ꓥ ꓕꓱ ꓕꓲ ꓘꓶꓽ ꓠꓬ ꓛꓳꓽ ꓒꓯꓹ ꓐꓴ ꓐꓯˍ ꓟ ꓕꓯꓽ ꓢꓲ ꓜꓳꓽ ꓥ꓿ ꓢꓲ ꓤ ꓐꓯˍ ꓟ ꓠꓬ ꓬꓰ-ꓢꓴ ꓔꓯ ꓛꓳ ꓢꓴ ꓔꓯ ꓐꓯ ꓔꓬ ꓫꓵꓽ ꓥ ꓥ꓿ ꓝꓲ ꓓꓴ ꓕꓳ ꓶ 6 ꓕꓱ 1 ꓝꓲꓸ ꓐꓰ 4 ꓝꓲꓸ ꓗꓪ ꓦꓬꓼ ꓠꓬꓲ ꓖꓳ ꓟ ꓗꓪ ꓢꓲ ꓤ ꓐꓴ ꓟꓬꓽ ꓡ ꓕꓯ ꓕꓲ ꓠꓬꓲ ꓡꓰ ꓕꓲ ꓠꓬꓲ ꓜꓽ ꓓꓴ ꓐꓱ ꓖꓶˍ ꓟ ꓟꓬꓱꓽ ꓗꓪ ꓦꓲ-ꓡꓲ ꓟꓶꓽ ꓛꓵꓽ ꓟ ꓐꓴ ꓔꓯ ꓡꓳꓸ ꓘꓳ ꓙꓰˍ ꓠꓬꓲ ꓦꓲ-ꓡꓲ ꓥꓳꓽ ꓫꓸ ꓕꓱˍ ꓟ ꓬꓴ-ꓔ ꓡ ꓞꓳ ꓐꓴ ꓠꓬ ꓦꓲ-ꓐꓲ-ꓣꓴ ꓡ ꓞꓳ ꓐꓴ ꓔꓯ ꓱꓽ ꓠꓱꓽ ꓔꓴ ꓡ ꓡꓳ꓿ ꓖꓳ ꓕꓯ ꓝꓲ ꓓꓴ 12 ꓣꓳ ꓡꓰ ꓢꓲ ꓤ ꓐꓴ ꓔꓯ ꓘꓴ ꓜꓲꓼ ꓡ ꓢꓲ ꓥꓪ ꓠꓴꓽ ꓠꓬ ꓪꓴ-ꓢ ꓐꓯ ꓘꓶꓽ ꓔꓯ ꓡꓳ ꓔ ꓢꓲ ꓢ ꓡ ꓗꓪ ꓣꓱꓽ ꓙ ꓙꓲꓽ ꓟꓽ ꓙꓳ꓿ ꓖꓳ ꓡꓱ ꓠꓬꓲ ꓬꓲꓼ ꓤ ꓠꓬꓲ ꓤ ꓐꓴ ꓠꓴ ꓪꓽ ꓗꓳ ꓡꓳ ꓗꓪ ꓐꓰ ꓙꓲˍ ꓟ ꓟꓲ ꓓꓳꓽ ꓙꓳ ꓢꓴ ꓢꓲꓽ ꓫꓬ ꓟ ꓦ ꓐꓰ ꓙꓽ ꓗꓴꓸ ꓠꓲꓹ ꓐꓲ ꓞꓹ ꓟ ꓡ ꓞꓳ ꓫꓵꓽ ꓣꓳ ꓢꓲ ꓓꓳ ꓡꓯ꓿ ꓥꓪ ꓠꓴꓽ ꓡꓰ ꓬꓲ ꓪꓽ ꓔꓯ ꓟꓬꓱꓽ ꓕꓱ ꓟ ꓡꓯꓼ ꓙꓱ ꓖꓶˍ ꓥꓳ꓿ ꓖꓳ ꓡꓱ ꓢꓲ ꓥꓪ ꓠꓴꓽ ꓠꓽ ꓪꓽ ꓘꓴˍ ꓟ ꓐꓰ ꓪꓴ-ꓢ ꓐꓯ ꓘꓶ ꓟꓸ ꓖꓶˍ ꓟ ꓗꓪ ꓢꓯꓼ ꓕꓵꓼˍ ꓥꓳ꓿ ꓝꓲ ꓓꓴ ꓐꓴ ꓕꓱ ꓡꓱ ꓐꓯˍ ꓥ꓿ ꓘꓴ ꓜꓲ ꓞꓳ ꓮꓽ ꓟꓬꓹ ꓙꓳ ꓡ ꓕꓯ ꓦ ꓡꓱ ꓢꓴ ꓮꓽ ꓟꓬꓹ ꓙꓳ ꓡ ꓕꓯ ꓘꓴ ꓜꓲ ꓞꓳ ꓠꓯꓸꓼ ꓗꓪ ꓟꓶꓽ ꓛꓲ ꓟ ꓟꓲ ꓮꓽ ꓟꓬꓹ ꓙꓳˍ ꓥ ꓡꓳ꓿ ꓖꓳ ꓡꓱ ꓕꓯ ꓦꓲ-ꓡꓲ ꓥꓳꓽ ꓫꓸ ꓕꓱˍ ꓟ ꓟꓶꓽ ꓛꓲ ꓟ꓾ ꓦꓲ-ꓐꓬꓱ ꓥꓳꓽ ꓫꓸ ꓕꓱˍ ꓟ ꓟꓶꓽ ꓛꓲ ꓟ ꓕꓱ ꓡꓱ ꓙꓳˍ ꓕꓯ ꓦꓲ-ꓡꓲ ꓥꓳꓽ ꓫꓸ ꓕꓱˍ ꓕꓲ ꓐꓴ ꓟ ꓔꓯ ꓠꓬ ꓜꓽ ꓓꓴ ꓑꓶ ꓖꓶˍ ꓟ ꓖꓶ ꓜꓽˍ ꓟ ꓐꓱ ꓖꓶˍ ꓟ ꓗꓪ ꓟꓽ ꓡꓳꓼ ꓗꓷ ꓡꓰˍ ꓟ ꓑꓶꓸ ꓓꓴ ꓔꓱꓹ ꓠꓬꓲ ꓙ ꓢꓴ ꓟꓽ ꓙꓳ ꓟ ꓑꓶꓸ ꓓꓴ ꓦ ꓡꓱ ꓐꓳ ꓓꓻˍ ꓟ ꓢꓲ ꓤ ꓐꓴ ꓗꓪ ꓐꓰ ꓐꓯ ꓕꓯ ꓦ ꓡꓱ ꓢꓴ ꓬꓰ-ꓢꓴ ꓔꓯ ꓛꓳ ꓢꓴ ꓐꓴ ꓬꓲ ꓪꓴꓸ ꓦ ꓡꓱ ꓢꓴ ꓐꓴ ꓗꓪ ꓐꓰ ꓢꓲ ꓓꓳ ꓡꓯ ꓕꓱ ꓡꓱ ꓐꓯ ꓫꓵ꓿ ꓫꓵꓽ ꓣꓳ ꓢꓲ ꓓꓳ ꓡ ꓕꓯ ꓖꓳ ꓕꓲ ꓜꓴꓻ ꓔꓯ ꓝꓲ ꓓꓴ ꓐꓴ ꓡꓰ ꓡꓯꓼ ꓒꓯꓹ ꓚꓰꓹ ꓖꓶ ꓢꓲ ꓠꓬꓲ ꓟꓲꓽ ꓐꓬꓱꓼ ꓘꓶꓽ ꓕꓱ ꓟ ꓡꓯꓼ ꓙꓱ ꓗꓷꓳ꓿ ꓝꓲ ꓓꓴ ꓐꓴ ꓠꓬ ꓟꓸ ꓟꓲ ꓟꓸ ꓖꓶˍ ꓟ ꓪꓽ ꓘꓴˍ ꓟ ꓗꓪ ꓢꓯꓼ ꓕꓵꓼˍ ꓡꓳ꓿ ꓕꓱ ꓡꓱ ꓐꓯˍ ꓥ꓿ ꓢꓲ ꓤ ꓐꓴ ꓟꓬꓽ ꓡꓳ ꓐꓯ ꓫꓵ꓾ ꓝꓲ ꓓꓴ ꓐꓴ ꓟꓬꓽ ꓡ ꓐꓯ ꓫꓵ ꓟꓽ ꓥ ꓥ꓿ ꓬꓰ-ꓢꓴ ꓔꓯ ꓛꓳ ꓢꓴ ꓟꓬꓽ ꓡꓳ꓿ ꓖꓳ ꓕꓲ ꓧꓳꓽ ꓟ ꓔꓯ ꓢꓲ ꓤ ꓕꓱ ꓡꓱ ꓐꓯˍ ꓥ꓿ ꓝꓲ ꓓꓴ ꓕꓳ ꓶ 11 ꓕꓱ 26 ꓝꓲ ꓗꓪ ꓕꓱ ꓡꓱ ꓐꓯˍ ꓥ꓿ ꓕꓱ ꓟ ꓠꓬ ꓮ-ꓕꓲ-ꓬ ꓗꓪ ꓐꓶꓽ ꓞꓳ ꓗꓳ ꓡꓳ ꓗꓪ ꓘꓴ ꓜꓲ ꓞꓳ ꓬꓲ ꓓꓽ ꓟ ꓕꓲ ꓟ ꓙꓳ ꓡꓳ ꓥ꓿ ꓬꓲ-ꓢꓷ-ꓡꓰ ꓗꓳ ꓡꓳ ꓗꓪ ꓘꓴ ꓜꓲ ꓞꓳ ꓓꓽ ꓟ ꓠꓬ ꓙꓱ-ꓣꓴ-ꓢ-ꓡꓱ ꓗꓪ ꓙꓳ꓿ ꓐꓶꓽ ꓞꓳ ꓗꓳ ꓡꓳ ꓗꓪ ꓘꓴ ꓜꓲ ꓞꓳ ꓓꓽ ꓟ ꓠꓬ ꓮ-ꓕꓲ-ꓬ ꓗꓪ ꓙꓳ꓿ ꓖꓳ ꓕꓯ ꓮ-ꓕꓲ-ꓬ ꓗꓪ ꓟ ꓘꓴ ꓜꓲ ꓞꓳ ꓗꓪ ꓝꓲ ꓓꓴ ꓐꓴ ꓡꓰ ꓐ-ꓠ-ꓐ ꓔꓯ ꓝꓲ ꓩꓴ ꓗꓷ ꓢꓲ ꓠꓬꓲ ꓐ-ꓠ-ꓐ ꓖꓳ ꓗꓪ ꓟꓸ ꓔꓬ꓿ ꓖꓳ ꓡꓱ ꓕꓯ ꓐ-ꓠ-ꓐ ꓬꓲ ꓕꓲ ꓣꓳˍ ꓡꓰ ꓧꓳꓽ ꓟꓽ ꓐ ꓡ꓾ ꓟꓸ ꓖꓴ ꓟꓽ ꓓ꓿ ꓖꓳ ꓟ ꓑꓶꓸ ꓓꓴ ꓠꓬ ꓬꓲ ꓕꓯꓽ ꓢꓲ ꓗꓪ ꓟꓸ ꓐ ꓡ ꓟ꓾ ꓬꓲ ꓕꓯꓽ ꓢꓲ ꓗꓪ ꓢꓷꓸˍ ꓟ ꓝꓲ ꓓꓴ ꓒꓳ-ꓡꓳ ꓔꓬ ꓗꓪ ꓙꓰˍ ꓥ ꓥ꓿ ꓖꓳ ꓡꓱ ꓠꓬ ꓝꓲ ꓓꓴ ꓒꓳ-ꓡꓳ ꓔꓯ ꓧꓪ ꓙꓰꓳ꓿ ꓧꓪ ꓙꓰ ꓢꓲ ꓠꓬꓲ ꓬꓲꓼ ꓡ ꓕꓯ ꓕꓱ ꓡꓱ ꓐꓯˍ ꓥ꓿ ꓬꓲ ꓔꓯ ꓧꓪ ꓟꓶ ꓡꓰ ꓠꓬ ꓮ-ꓕꓲ-ꓬ ꓗꓪ ꓧꓳꓽ ꓔꓯꓹ ꓡ ꓢꓲ ꓬꓲ ꓪꓽ ꓖꓳ ꓗꓪ ꓕꓲ ꓘꓳꓼ ꓡꓱꓸꓼ ꓘꓴ ꓜꓲ ꓞꓳ ꓐꓰ ꓜꓲꓼ ꓡꓯꓽ ꓘꓳ ꓢꓲ ꓠꓬꓲ ꓘꓴ ꓜꓲ ꓞꓳ ꓓꓽ ꓟ ꓔꓯ ꓟꓸ ꓖꓶˍ ꓡꓳ꓿ ꓢꓲ ꓤ ꓐꓴ ꓔꓯ ꓙꓲ-ꓢꓴ ꓢꓲ ꓤ ꓐꓰ ꓘꓴ ꓪꓴꓸ ꓔꓴˍ ꓟ ꓠꓬ ꓮ-ꓕꓲ-ꓬ ꓗꓪ ꓥ ꓡꓳ꓿ ꓕꓯ ꓟꓳ ꓠꓬ ꓮ-ꓕꓲ-ꓬ ꓗꓪ ꓐꓶꓽ ꓞꓳ ꓟꓬ ꓦ ꓡꓱ ꓡ ꓢꓲ ꓘꓴ ꓜꓲ ꓞꓳ ꓓꓽ ꓟ ꓕꓱ ꓡꓱ ꓒꓬꓱꓼ ꓡ ꓕꓯ ꓢꓲ ꓤ ꓕꓱ ꓡꓱ ꓡꓰ ꓟꓽ ꓘꓴ ꓙꓳ꓿ ꓙꓲ-ꓢꓴ ꓢꓲ ꓤ ꓕꓱ ꓡꓱ ꓘꓴ ꓥ ꓙꓳ꓿ ꓬꓰ-ꓢꓴ ꓙꓲ-ꓢꓴ ꓔꓯ ꓛꓳ ꓢꓴ ꓚꓰ ꓥꓳ ꓗꓪ ꓐꓯ ꓕꓯ ꓘꓲ-ꓣꓲ-ꓬ-ꓠꓴ ꓕꓱ ꓡꓱ ꓐꓯ ꓫꓵ꓿ ꓘꓲ-ꓢꓲ-ꓔꓲ-ꓬ-ꓠꓴ꓾ ꓘꓲ-ꓢꓲ-ꓔꓳ ꓐꓯ ꓠꓬ ꓬꓰ-ꓢꓴ ꓔꓯ ꓐꓯˍ ꓥ꓿ ꓘꓲ-ꓢꓲ-ꓔꓲ-ꓬ-ꓠꓴ ꓐꓯ ꓕꓯ ꓬꓰ-ꓢꓴ ꓔꓯ ꓛꓳ ꓢꓴ ꓢꓲ ꓤ ꓕꓱ ꓕꓲ ꓧꓳꓽ ꓔꓯ ꓐꓯˍ꓿ ꓖꓳ ꓡꓱ ꓠꓬꓲ ꓠꓬꓲꓸ ꓠꓬꓲ ꓣꓳ ꓔꓯ ꓟꓯ ꓙꓲ-ꓢꓴ ꓢꓲ ꓤ ꓕꓱ ꓡꓱ ꓐꓯ ꓫꓵ ꓥ꓿ ꓬꓰ-ꓢꓴ ꓔꓯ ꓛꓳ ꓢꓴ ꓥ ꓔ ꓑꓳꓸ ꓔꓯ ꓙꓲ-ꓢꓴ ꓢꓲ ꓤ ꓕꓱ ꓡꓱ ꓐꓯ ꓫꓵ꓿ ꓮꓸ ꓫꓵ ꓘꓴ ꓜꓲ ꓞꓳ ꓗꓪ ꓔꓬ ꓟꓲ꓾ ꓗꓴ ꓓꓵꓽ ꓔꓲꓹ ꓢꓴ ꓗꓪ ꓔꓬ ꓟꓲ꓾ ꓮꓸ ꓙꓲ ꓗꓪ ꓔꓬ ꓟꓲ꓾ ꓮ ꓡꓲ ꓫꓵ ꓘꓴ ꓙꓲ-ꓢꓴ ꓘꓴ ꓜꓲ ꓞꓳ ꓗꓪ ꓔꓬ ꓟꓲ ꓙꓲ-ꓢꓴ ꓢꓲ ꓤ ꓐꓯˍ ꓟ ꓕꓱ ꓟ ꓠꓬ ꓦ ꓡꓱ ꓢꓴ ꓐꓴ ꓔꓯ ꓬꓲ ꓪꓴꓸ ꓬꓰ-ꓢꓴ ꓔꓯ ꓛꓳ ꓢꓴ ꓥꓳ ꓐꓯˍ ꓟ ꓬꓰ-ꓢꓴ ꓬꓲ ꓢꓲ ꓤ ꓥꓳ ꓐꓯˍ ꓟ ꓬꓲ ꓟꓬꓱ ꓘꓴ ꓔ ꓟ ꓥ ꓥ꓿ ꓦ ꓡꓱ ꓢꓴ ꓐꓴ ꓡꓰ ꓬꓲ ꓪꓽ ꓚꓲ ꓛꓬ ꓟꓬꓱ ꓔ ꓟ ꓟꓬꓱ ꓟꓽ ꓥ꓿ ꓟꓽ ꓦ ꓡꓱ ꓢꓴ ꓡꓰ ꓦ ꓡꓱ ꓢꓴ ꓐꓴ ꓔꓯ ꓟꓬꓱ ꓖꓶ ꓔ ꓟ ꓟꓬꓱ ꓥ ꓥ꓿ ꓘꓲ-ꓣꓲ-ꓬ-ꓠꓴ-ꓢ꓾ ꓘꓲ-ꓢꓲ-ꓔꓲ-ꓬ-ꓠꓴ-ꓢ ꓕꓱ ꓡꓱ ꓐꓯˍ ꓟ ꓕꓱ ꓕꓲ ꓟꓬꓱ ꓥꓳ꓿ ꓖꓳ ꓡꓱ ꓠꓬꓲ ꓠꓬꓲꓸ ꓠꓬꓲ ꓗꓪ ꓛꓲˍ ꓟꓲ ꓕꓱ ꓕꓲ ꓟꓬꓱ ꓘꓴ ꓔꓬ ꓥ꓿ ꓟ-ꓕꓲ-ꓕꓴ 28 ꓕꓱ 19 ꓝꓲ ꓗꓪ ꓬꓰ-ꓢꓴ ꓡꓰ ꓚꓬꓴ ꓢꓴ ꓢꓴ ꓐꓴ ꓔꓯ ꓟꓴꓽ ꓗꓪ ꓗꓪ ꓟ ꓙꓲꓽ ꓪ ꓮꓽ ꓙꓵ ꓥꓪ ꓔꓯ ꓖꓶ ꓔ ꓡꓳ꓿ ꓖꓳ ꓡꓱ ꓠꓬꓲ ꓠꓴ ꓪꓽ ꓙꓰ ꓢꓲ ꓞꓳ ꓫꓵꓽ ꓥ ꓕ ꓑꓳꓸ ꓔꓯ ꓢꓲ ꓤ ꓬꓰ ꓝꓲ ꓢꓲ ꓠꓬꓲ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓬꓲ ꓪꓽ ꓔꓯ ꓗꓳ ꓓꓱ ꓔꓲꓹ ꓖꓶ꓿ ꓥꓪ ꓡꓰ ꓠꓴ ꓪꓽ ꓔꓯ ꓖꓶ ꓗꓷ ꓟ ꓕꓵꓼ ꓪ ꓮꓽ ꓙꓵ ꓬꓲ ꓪꓽ ꓒꓵꓽ ꓛꓳ ꓠꓹ ꓟ ꓟꓸ ꓖꓶ꓿ ꓠꓬꓲ ꓠꓹ ꓟꓲ ꓠꓯ ꓕꓱ ꓕꓲ ꓤꓶꓻ ꓡꓳꓹ ꓬꓰ ꓗꓪ ꓛꓲ ꓥꓪ ꓠꓬ ꓕꓯˍ ꓟꓲ ꓠꓴ ꓪꓽ ꓐꓰ ꓔꓬ ꓥꓳ꓿ ꓢꓲ ꓤ ꓬꓲ ꓝꓲ ꓬꓰ-ꓢꓴ ꓡꓰ ꓝꓲ ꓓꓴ ꓐꓴ 12 ꓣꓳ ꓔꓯ ꓐꓯ ꓔ ꓫꓵꓽ ꓥꓳ ꓥ꓿ ꓠꓬꓲꓸ ꓠꓬꓲ ꓣꓳ ꓔꓯ ꓟꓲ ꓐꓯ ꓔ ꓥꓳ꓿ ꓓꓳ ꓙꓰ ꓢꓲ ꓠꓬꓲ ꓠꓴ ꓪꓽ ꓙꓰ ꓢꓲ ꓠꓬꓲ ꓟꓴꓽ ꓗꓪ ꓟꓲ ꓠꓯ ꓗꓪ ꓟ ꓙꓲꓽ ꓪ ꓮꓽ ꓙꓵ ꓥꓪ ꓔꓯ ꓪꓴ-ꓢ ꓡꓰ ꓖꓶ ꓔ ꓠꓬꓲ ꓙꓲꓽ ꓪ ꓕꓱ ꓟ ꓗꓪ ꓐꓰ ꓠꓴ ꓪꓽ ꓔꓯ ꓝꓲ ꓩꓴ ꓗꓷ ꓥꓳ꓿ ꓞꓳ ꓫꓵꓽ ꓥ ꓕ ꓑꓳꓸ ꓔꓯ ꓟꓸ ꓖꓶ꓿ ꓢꓲ ꓤ ꓬꓰ ꓢꓴ ꓐꓴ ꓔꓯ ꓗꓳ ꓓꓱ ꓔꓲꓹ ꓖꓶ꓿ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓔꓲꓹ ꓖꓶ꓿ ꓔꓯ ꓢꓲ ꓤ ꓐꓯˍ ꓟ ꓕꓱ ꓕꓲ ꓘꓶꓽ ꓕꓲ ꓗꓪ ꓠꓬ ꓟ-ꓓꓯ-ꓕꓯꓳ ꓕꓱ ꓡꓱ ꓐꓯˍ ꓥ ꓥ꓿ ꓟ-ꓓꓯ-ꓕꓯꓳ ꓐꓯˍ ꓟ ꓕꓱ ꓕꓲ ꓘꓶꓽ ꓠꓬ ꓢꓲ ꓤ ꓮꓽ ꓢꓳꓸ ꓔꓯ ꓣꓳ ꓛꓳ ꓢꓴ ꓢꓴ ꓐꓯˍ ꓟ ꓖꓳ ꓕꓲ ꓘꓶꓽ ꓟ ꓥꓳ꓿ ꓖꓳ ꓡꓱ ꓟꓲ ꓛꓳ ꓢꓴ ꓢꓴ ꓐꓯˍ ꓟ ꓕꓱ ꓕꓲ ꓘꓶꓽ ꓟ-ꓓꓯ-ꓕꓯꓳ ꓐꓯˍ ꓟ ꓕꓱ ꓟ ꓠꓬ ꓛꓳ ꓢꓲ ꓠꓬꓲ ꓠ ꓡꓳꓹ ꓢꓴ꓾ ꓬꓰ-ꓢꓴ ꓡꓰ ꓟꓸ ꓖꓶ ꓔ ꓟ ꓡꓰ ꓐꓰ ꓠ ꓡꓳꓹ ꓢꓴ꓾ ꓒꓵꓽ ꓛꓳ ꓢꓴ꓾ ꓞꓳ ꓙꓳ ꓢꓴ꓾ ꓫꓸ ꓕꓱ ꓢꓴ꓾ ꓖꓳ ꓟ ꓡꓰ ꓐꓰ ꓢꓴ ꓔꓯ ꓟꓲ ꓟꓸ ꓖꓶ ꓢꓴ ꓕꓱ ꓡꓱ ꓐꓯ ꓫꓵꓽ ꓕꓲ ꓘꓶꓽ ꓥ ꓥ꓿ ꓢꓷꓸ ꓡꓰ ꓕꓯ ꓛꓳ ꓗꓷ ꓕꓯ ꓢꓳ ꓔ ꓟ ꓡꓰ ꓐꓰ ꓟꓬꓱꓽ ꓬꓰ ꓔꓬ ꓟ ꓡ ꓞꓳ ꓔꓯ ꓐꓯˍ ꓥ꓿ ꓖꓳ ꓡꓱ ꓠꓬꓲ ꓠꓬꓲ ꓣꓳ ꓡꓰ ꓝꓲ ꓓꓴ ꓐꓴ ꓡꓰ ꓧꓪ ꓔ ꓟ ꓢꓲ ꓤ ꓐꓴ ꓠꓬ ꓘꓴ ꓜꓲ ꓞꓳ ꓗꓪ ꓟ ꓢꓲ ꓤ ꓐꓴ ꓥꓳ꓿ ꓙꓲ-ꓢꓴ ꓢꓲ ꓤ ꓟꓬꓱ ꓔ ꓟ ꓕꓱ ꓕꓲ ꓧꓳꓽ ꓥꓳ꓿ ꓠꓬꓲꓸ ꓠꓬꓲ ꓣꓳ ꓐꓴˍ ꓟꓲ ꓖꓳ ꓕꓲ ꓧꓳꓽ ꓟ ꓥꓳ꓿ ꓠꓬꓲꓸ ꓠꓬꓲ ꓣꓳ ꓐꓴ ꓠꓬ ꓮ ꓡꓲ ꓫꓵꓽ ꓬꓰ ꓠ ꓗꓹ ꓟ-ꓓꓯ-ꓕꓯꓳ ꓬꓰ ꓠ ꓗꓹ ꓫꓵꓽ ꓥ꓿ ꓟ-ꓓꓯ-ꓕꓯꓳ ꓐꓯ ꓔꓯ ꓬꓰ-ꓢꓴ ꓡꓰ ꓟꓸ ꓔ ꓟ ꓢꓲ ꓤ ꓬꓰ-ꓢꓴ ꓔꓯ ꓛꓳ ꓢꓴ ꓐꓴ ꓥ ꓟ ꓡꓰ ꓐꓰ ꓟꓸ ꓟꓲ ꓗꓪ ꓙꓳˍ ꓟ ꓡꓰ ꓐꓰ ꓬꓰ-ꓢꓴ ꓡꓰ ꓟꓸ ꓖꓶ ꓔ ꓟ ꓡꓰ ꓐꓰ ꓢꓲꓽ ꓫꓬ ꓟ ꓦ ꓡꓰ ꓟꓸ ꓖꓶ ꓡ ꓟ ꓡꓰ ꓐꓰ ꓛꓳ ꓠ ꓡꓳ ꓒꓵꓽ ꓛꓳ ꓞꓳ ꓙꓳ ꓖꓳ ꓡꓱ ꓢꓲ ꓠꓬꓲ ꓟꓸ ꓖꓶ ꓢꓴ ꓔꓯ ꓟꓲ ꓟꓸ ꓖꓶ꓿ ꓮ ꓡꓲ ꓐꓯ ꓠꓬ ꓕꓵꓼ ꓪ ꓮꓽ ꓙꓵ ꓒꓵꓽ ꓛꓳ ꓗꓳꓸ ꓠꓹ ꓟ ꓟꓸ ꓖꓶ ꓕꓱ ꓡꓱ ꓐꓯ ꓫꓵꓽ ꓥ꓿ ꓮꓽ ꓙꓵ ꓐꓯ ꓔꓯ ꓬꓰ-ꓢꓴ ꓡꓰ ꓣꓳ ꓔꓯ ꓟꓸ ꓖꓶ ꓔ ꓟ ꓮꓽ ꓙꓵ ꓛꓳ ꓠ ꓗꓹ ꓫꓵꓽ꓿ ꓬꓰ-ꓢꓴ ꓬꓲ ꓢꓲ ꓤ ꓐꓴ꓾ ꓙꓲ-ꓢꓴ ꓬꓲ ꓢꓲ ꓤ ꓐꓴ ꓛꓳ ꓠ ꓗꓹ ꓫꓵꓽ꓿ ꓛꓳ ꓢꓲ ꓠꓬꓲ ꓢꓴ ꓔꓯ ꓟꓲ ꓟꓸ ꓖꓶ ꓠ ꓗꓹ ꓫꓵꓽ꓿ ꓕꓱ ꓡꓱ ꓬꓰ ꓠꓹ ꓟ ꓣꓳ ꓔꓯ ꓟꓲ ꓐꓬꓱꓼ ꓘꓶꓽ ꓖꓶ ꓔ ꓥ꓿ ꓖꓳ ꓡꓱ ꓠꓬꓲ ꓠꓬꓲꓸ ꓠꓬꓲ ꓣꓳ ꓐꓴ ꓕꓲ ꓣꓳ ꓡꓰ ꓕꓲ ꓣꓳ ꓠꓬ ꓙꓲ-ꓢꓴ ꓔꓯ ꓛꓳ ꓢꓴ ꓥ꓿ ꓙꓲ-ꓢꓴ ꓬꓲ ꓢꓲ ꓤ ꓥ꓿ ꓬꓰ-ꓢꓴ ꓔꓯ ꓛꓳ ꓢꓴ ꓐꓴ ꓔꓯ ꓬꓲ ꓪꓴꓸ ꓕꓯ 12 ꓣꓳ ꓔꓯ ꓐꓯˍ ꓟ ꓠꓬ ꓟ-ꓓꓯ-ꓕꓰ-ꓢꓲ ꓐꓯˍ ꓥ꓿ ꓕꓱ ꓟ ꓠꓬ ꓛꓳ ꓢꓳ ꓢꓴ ꓐꓴ ꓕꓱ ꓡꓱ ꓐꓯ ꓫꓵꓽ ꓥ꓿ ꓠꓬꓲꓸ ꓠꓬꓲ ꓣꓳ ꓐꓴˍ ꓟꓲ ꓬꓰ-ꓢꓴ ꓔꓯ ꓛꓳ ꓢꓴ ꓥꓳ꓿ ꓣꓳ ꓔꓯ ꓠꓬ ꓟ-ꓓꓯ-ꓕꓰꓳ ꓕꓱ ꓡꓱ ꓐꓯˍ ꓥ꓿ ꓕꓱ ꓟ ꓠꓬ ꓛꓳ ꓢꓲ ꓠꓬꓲ ꓠ ꓡꓳꓹ ꓒꓵꓽ ꓛꓳ ꓢꓴ꓾ ꓬꓰ-ꓢꓴ ꓕꓵꓼ ꓪ ꓖꓳ ꓟ ꓔꓯ ꓣꓳ ꓢꓳ꓾ ꓢꓴ ꓔꓯ ꓟꓲ ꓟꓸ ꓖꓶ꓾ ꓣꓳˍ ꓟꓲ ꓛꓳ꓾ ꓢꓴ ꓔꓯ ꓟꓲ ꓛꓳ ꓝꓲ ꓕꓱ ꓡꓱ ꓬꓰˍ ꓟ ꓔꓯ ꓐꓯ ꓔꓯ ꓫꓵꓽ ꓥ꓿ ꓖꓳ ꓡꓱ ꓠꓬꓲ ꓬꓲꓼ ꓤ ꓠꓬꓲ ꓤ ꓐꓴ ꓮꓽ ꓙꓵ ꓢꓴ ꓔꓯ ꓙꓽ ꓝꓲ ꓠꓲꓹ ꓫꓵˍ ꓟ ꓠꓬ ꓛꓳ ꓢꓳ ꓢꓴ ꓐꓯˍ ꓟ ꓕꓱ ꓕꓲ ꓘꓶꓽ ꓠꓬ ꓟꓸ ꓟꓲ ꓗꓪ ꓙꓳˍ ꓥ꓿ ꓣꓳ ꓠꓬ ꓛꓳˍ ꓟꓲ ꓛꓳ ꓢꓴ ꓥ꓾ ꓢꓳˍ ꓟꓲ ꓢꓳ ꓢꓴ ꓥ ꓐꓯˍ ꓟ ꓔꓯ ꓙꓽ ꓝꓲ ꓠꓲꓹ ꓫꓵ ꓥ꓿ ꓖꓳ ꓡꓱ ꓠꓬꓲ ꓕꓱ ꓕꓲ ꓘꓶꓽ ꓠꓬ ꓟꓸ ꓟꓲ ꓗꓪ ꓙꓳˍ ꓟ ꓥꓳ ꓐꓯˍ ꓟ ꓔꓯ ꓢꓷꓸ ꓢꓲ ꓠꓬꓲ ꓣꓱꓽ ꓢꓳ ꓡꓯ꓿ ꓖꓳ ꓕꓱ ꓡꓱ ꓣꓱꓽˍ ꓕꓯ ꓠꓬ ꓠꓲꓸ ꓐꓯ ꓥꓳ꓾ ꓠꓲꓸ ꓐꓯ ꓕꓳ ꓶ ꓡꓰ ꓫꓵꓽ ꓥꓳ ꓗꓪˍ ꓟꓲ ꓧꓳꓹ ꓡꓰˍ ꓥꓳ꓾ ꓚꓲ ꓥꓳ ꓔꓯˍ ꓟꓲ ꓧꓳꓹ ꓡꓰˍ ꓥꓳ꓿ ꓣꓳ ꓡꓲ ꓢꓴ ꓢꓲꓽ ꓫꓬ ꓕꓳ ꓶˍ ꓟꓲ ꓚꓲ ꓥꓳ ꓗꓪ ꓙꓳˍ ꓟ ꓡꓰ ꓐꓰ꓾ ꓢꓴ ꓥꓳ ꓗꓪ ꓙꓳˍ ꓟ ꓡꓰ ꓐꓰ ꓗꓷ ꓡꓰˍ ꓥꓳ꓿ ꓖꓳ ꓡꓱ ꓠꓬ ꓣꓳ ꓠꓬ ꓬꓰ-ꓢꓴ ꓛꓳꓽ ꓒꓯꓹ ꓕꓲ ꓕꓲ ꓟ ꓡꓰ ꓟꓽ ꓥ꓿ ꓛꓳꓽ ꓒꓯꓹ ꓕꓯꓽ ꓢꓲ ꓗꓪ ꓘꓳ ꓙꓰ ꓢꓲ ꓠꓬꓲ ꓬꓰ-ꓢꓴ ꓡꓰ ꓖꓶ ꓡ ꓟ ꓕꓵꓼ ꓪ ꓔꓯ ꓠ ꓡꓳꓹ ꓒꓵꓽ ꓛꓳ ꓢꓴ꓾ ꓕꓱ ꓟ ꓟꓸ ꓢꓴ꓾ ꓢꓯꓼ ꓟꓬˍ ꓟꓲ ꓔꓲ ꓖꓶ ꓢꓴ꓾ ꓬꓰ-ꓢꓴ ꓝꓮꓲ ꓕꓲ ꓧꓪꓹ ꓡ ꓕꓯ ꓣꓳˍ ꓟꓲ ꓬꓰ-ꓢꓴ ꓡꓰ ꓐꓰ ꓫꓵꓻ ꓗꓪ ꓐꓰ ꓢꓯꓸ ꓡ ꓕꓯ ꓢꓯꓼ ꓟꓬ ꓬꓲ ꓫꓵꓼ ꓘꓳ ꓣꓴ ꓟꓶ ꓠꓹ ꓟ ꓛꓳ ꓔꓬ ꓢꓴ ꓢꓲ ꓤ ꓐꓴ ꓒꓬꓱꓼ ꓡ ꓠꓹ ꓟ ꓣꓳ ꓠꓲꓹ ꓟ ꓗꓪ ꓓꓵꓽ ꓙ ꓧꓪꓸ ꓛꓲ ꓢꓲ ꓠꓬꓲ ꓐꓯ ꓘꓶꓽ ꓔꓬ ꓟ ꓔꓯ ꓣꓳˍ ꓟꓲ ꓢꓳ ꓣꓴ ꓡꓯ ꓐꓰ ꓕꓱ ꓡꓱ ꓢꓯꓼ ꓖꓶ ꓠꓲꓹ ꓫꓵˍ ꓟ ꓔꓯ ꓪꓽ ꓚꓬ ꓡꓰ ꓥꓳ꓿